ꓮꓽ ꓙꓵ ꓢꓴ ꓧꓪ ꓧꓪ ꓠꓬꓲ ꓟꓲ ꓕꓱ ꓕꓲ ꓙꓵꓹ ꓗꓪ ꓕꓲ ꓡꓰ ꓐꓰ ꓢꓳ ꓙ ꓡꓯꓽ ꓘꓳ ꓓꓴ ꓬꓲ ꓙꓵꓹ ꓘꓳ ꓣꓴ ꓟ ꓠꓬ ꓘꓶꓻ ꓗꓹ ꓛꓲ ꓠꓲꓹ ꓗꓪ ꓫꓵꓹ ꓓꓴ ꓙꓳ ꓡꓳ꓿ ꓚꓬꓴ ꓓꓴ ꓮꓽ ꓜꓴ ꓟ ꓧꓪ ꓧꓪ ꓡꓯꓼ ꓒꓯꓹ ꓕꓯ ꓠꓬ ꓚꓬꓴ ꓓꓴ ꓟ ꓪꓴ-ꓢ ꓔꓯ ꓮꓽ ꓘꓶꓸ ꓫꓸ ꓟꓳ ꓥ꓿ ꓥꓪ ꓠꓬ ꓠꓴ ꓪꓽ ꓟꓬꓱ ꓮꓽ ꓙꓵ ꓟꓽ ꓢꓷꓸ ꓖꓴˍ ꓖꓶ ꓣꓳ ꓐꓹ ꓐ ꓪꓴ-ꓢ ꓠꓬ ꓢꓷꓸˍ ꓡꓳ꓿ ꓮ ꓟꓯ꓿ ꓖꓳ ꓡꓱ ꓠꓬꓲ ꓪꓴ-ꓢ ꓠꓬ ꓣꓳ ꓠꓲꓹ ꓟ ꓔꓯ ꓛꓵꓽ ꓔꓳ ꓖꓶ ꓢꓴ ꓥꓳ꓾ ꓣꓳ ꓔꓯ ꓧꓪꓸ ꓡꓰ ꓝꓲ ꓢꓴ ꓥꓳ꓿ ꓖꓳ ꓡꓱ ꓣꓳ ꓖꓶ ꓠꓲꓹ ꓟ ꓟ ꓑꓶ ꓔꓶ ꓠꓷꓹ ꓠꓷꓹ ꓐꓰ ꓕꓽ ꓬꓰ ꓡꓯ꓿ ꓮꓸ ꓫꓵ ꓖꓶ ꓧꓪꓸ ꓛꓲ ꓛꓲ ꓐꓰ ꓠꓲ ꓕꓱ ꓡꓱ ꓬꓰ ꓡꓯ ꓥ꓿ ꓕꓱ ꓗꓪ ꓤ ꓟꓶ ꓤ ꓕꓲ ꓛꓱꓽ ꓟ ꓕꓲ ꓘꓶꓽ ꓕꓱ ꓡ ꓮ ꓟꓯꓼ ꓮ ꓟꓯꓼ ꓐꓯ ꓠꓴ ꓬꓲ ꓢꓯꓼ ꓟꓽ ꓘꓶꓸ ꓑ ꓙꓽ ꓡ꓿ ꓮ ꓐꓶ ꓬꓲ ꓪꓽ ꓠꓲꓹ ꓟ ꓠꓯꓸꓼ ꓗꓪ ꓮꓸ ꓫꓵ ꓕꓲ ꓫꓵꓽ ꓟꓲꓽ ꓟ ꓬꓰ ꓔꓬ ꓥ ꓢꓷ ꓐꓯ ꓠꓴ ꓟ ꓕꓲ ꓧꓪꓸ ꓧꓪ ꓕꓱ ꓡꓱ ꓓꓵꓽ ꓙꓽ ꓓꓴ ꓙꓽ꓿ ꓖꓳ ꓡꓱ ꓠꓬꓲ ꓠꓲꓹ ꓡꓱꓽ ꓟ ꓕꓱ ꓟ ꓔꓯ ꓞꓳ ꓪꓽ ꓗꓽ ꓠꓯ ꓗꓽ ꓟꓽ ꓠ ꓐꓷˍ ꓥ꓿ ꓖꓳ ꓡꓱ ꓠꓬꓲ ꓠꓬꓲꓸ ꓟꓲ ꓕꓱ ꓕꓲ ꓙꓵꓹ ꓗꓪ ꓣꓳ ꓕꓲ ꓡꓰ ꓐꓰ ꓪꓴ-ꓢ ꓐꓯ ꓘꓶꓽ ꓢꓳ ꓙ ꓡꓯꓽ ꓘꓳ ꓠꓲꓹ ꓫꓵˍ ꓟ ꓠꓬ ꓲ ꓪꓽˍ ꓐꓰ ꓘꓳ ꓜꓲ ꓞꓳ ꓔꓯ ꓔꓯꓹ ꓟ ꓙ ꓖꓴ ꓔꓯ ꓟꓳꓸ ꓢꓳ ꓙ ꓡꓯꓽ ꓘꓳ ꓠꓲꓹ ꓫꓵˍ ꓡꓳ꓿ ꓠꓴ ꓪꓽ ꓕꓲ ꓜꓴꓻ ꓕꓲ ꓫꓵꓽ ꓠ ꓠꓬꓲ ꓠꓲ ꓚꓲꓸ ꓜꓲ ꓔꓯ ꓟꓳꓻ ꓠꓬꓲ ꓠꓴ ꓪꓽ ꓮ ꓟꓶ ꓚꓲꓸ ꓞꓶ ꓜꓽ ꓓꓴ ꓟ ꓠꓯ ꓕꓱ ꓮ ꓠꓬꓲ ꓟ ꓪꓴꓸ ꓓꓵ ꓜꓽ ꓓꓴ ꓟ ꓞꓳ ꓑꓸ ꓜꓳꓽ ꓓꓴ ꓖꓶ ꓜꓽ ꓥ꓿ ꓟꓳꓻ ꓠꓬꓲ ꓟꓽ ꓟꓳꓻ ꓠꓬꓲ ꓥ꓿ ꓖꓳ ꓡꓱ ꓥ ꓟꓲ ꓥꓪ ꓕꓲ ꓘꓶꓽ ꓐꓯ ꓝꓲꓸ ꓢꓶꓽ ꓕꓱ ꓟ ꓠꓬ ꓢꓳꓸ ꓢꓳꓸ ꓢꓲꓽ ꓫꓱ ꓫꓱ ꓗꓹ ꓥ ꓐꓯ ꓓꓽ ꓠꓴ ꓠꓹ ꓠꓹ ꓟꓽ ꓟꓶ꓿ ꓢꓳꓸ ꓢꓳꓸ ꓢꓲꓽ ꓫꓱ ꓫꓱ ꓗꓹ ꓥ ꓐꓯ ꓓꓽ ꓠꓴ ꓪꓽ ꓙꓽ ꓜꓲꓼ ꓡꓰ꓿ ꓢꓳꓸ ꓢꓳꓸ ꓢꓲꓽ ꓜꓽ ꓞꓳ ꓢ ꓟꓬ ꓙꓳ꓿ ꓠꓴ ꓪꓽ ꓠꓬꓹ ꓖꓶ ꓕꓲ ꓐꓱ ꓑꓶꓸ ꓬꓰ ꓐꓷ꓿ ꓖꓳ ꓡꓱ ꓠꓬꓲ ꓣꓳ ꓟꓽ ꓢꓷꓸ ꓟ ꓕꓲ ꓫꓵꓽ ꓗꓪ ꓐꓰ ꓖꓳ ꓡꓱ ꓔꓯꓺ ꓢꓲ ꓟ ꓳ ꓥ ꓐꓴ ꓡꓯ ꓟꓶ ꓥ꓿ I see ꓐꓯ ꓠꓴ ꓟꓶ ꓥ꓿ ꓥ ꓐꓴ ꓡꓯ ꓐꓯ ꓟ ꓣꓳ ꓕꓱ ꓡꓱ ꓙꓽ ꓜꓲꓼ ꓡꓰ ꓥ꓿ ꓖꓳ ꓡꓱ ꓠꓬꓲ ꓛꓳꓽ ꓒꓯꓹ ꓐꓴ ꓣꓳ ꓟꓽ ꓟꓳꓻ ꓠꓬꓲ ꓟ ꓕꓲ ꓫꓵꓽ ꓗꓪ ꓐꓰ ꓣꓳ ꓕꓱ ꓔꓯꓺ ꓢꓲ ꓟ ꓖꓶ ꓡꓯ ꓕꓯ ꓣꓳ ꓖꓶ ꓙꓽ ꓜꓲꓼ ꓡꓯ ꓕꓯ ꓳ ꓐꓰ ꓣꓳ ꓖꓶ ꓪꓽ ꓜꓲ ꓕꓱ ꓡꓱ ꓙꓽ ꓜꓲꓼ ꓓꓴ ꓙꓳ ꓢꓲ ꓠꓬꓲ ꓮꓽ ꓠꓱ ꓕꓯ ꓠꓬ ꓲ ꓪꓽ ꓖꓶ ꓔꓬ ꓝꓳ ꓐꓷ ꓖꓳ ꓟ ꓡꓰ ꓐꓰ ꓘꓳ ꓜꓲ ꓞꓳ ꓪꓽ ꓟꓲ ꓙꓳˍ ꓐꓷ ꓐꓯˍ ꓟ ꓣꓳ ꓠꓬꓲꓽ ꓒꓳꓹ ꓠꓬꓲꓽ ꓫꓵꓽ ꓗꓪ ꓐꓰ ꓔꓯꓺ ꓢꓲ ꓠꓬꓲꓸ ꓟꓲ ꓟꓳꓼ ꓡꓳ ꓝꓲꓸ ꓗꓪ ꓣꓳ ꓓꓳꓹ ꓓꓳꓹ ꓤ ꓓꓵꓽ ꓙꓽ ꓓꓴ ꓙꓽ ꓖꓶ ꓔꓬ ꓡꓳ ꓥ꓿ ꓖꓳ ꓡꓱ ꓠꓬꓲ ꓣꓳ ꓬꓲ ꓪꓴꓸ ꓕꓲ ꓘꓶꓽ ꓗꓪ ꓓꓵꓽ ꓙꓽ ꓠꓹ ꓟ ꓠꓬ ꓲ ꓪꓽ ꓠꓬ ꓮꓸ ꓓꓯꓼ ꓗꓪ ꓐꓰ ꓡꓻ ꓡꓳ꓿ ꓕꓱ ꓟ ꓔꓯ ꓵ ꓠꓹ ꓟ ꓐꓱ ꓶ ꓠꓬ ꓬꓲ ꓚꓰ ꓪꓴꓸ ꓕꓳ ꓶ 2 ꓕꓱ 21 ꓞꓲ ꓗꓪ ꓡꓳꓸ ꓠꓬꓲ ꓡꓯ꓿ ꓟꓲ ꓠꓯ ꓗꓳꓸ ꓒꓳꓹ ꓕꓲ ꓛꓱꓽ ꓙꓬ ꓟ ꓫꓱ ꓫꓱ ꓗꓹ ꓥ꓿ ꓬꓲ ꓚꓰ ꓪꓴꓸ ꓖꓼ ꓖꓬ ꓐꓯ ꓔ꓿ ꓟꓲ ꓠꓯ ꓗꓳꓸ ꓛꓱꓽ ꓒꓳꓹ ꓬꓰ ꓪ ꓡꓰ ꓫꓱ ꓫꓱ ꓔ꓿ ꓗꓪ ꓬꓲ ꓪꓴꓸ ꓟ ꓐꓰ ꓗꓪ ꓬꓲ ꓟꓶ ꓕꓲ ꓒꓳꓹ ꓟ ꓗꓷ ꓔ꓿ ꓬꓲ ꓚꓰ ꓪꓴꓸ ꓕꓳ ꓶ 2 ꓕꓱ 21 ꓗꓪ ꓐꓰ 23 ꓝꓲ ꓗꓪ ꓮꓽ ꓙꓵ ꓢꓴ ꓕꓳ ꓶ ꓔꓯꓹ ꓔ ꓟ ꓑꓶꓸ ꓓꓴ ꓠꓴ ꓪꓽ ꓖ ꓟꓲ ꓣꓱꓽ ꓪ ꓝꓲ ꓠꓹ ꓟ ꓐꓱ ꓪ ꓣꓳ ꓮꓽ ꓙꓵ ꓢꓴ ꓵ ꓡꓯ ꓥ꓿ 2 ꓕꓱ 21 ꓐꓰ 23 ꓖꓳ ꓡꓱ ꓠꓬꓲ ꓬꓰ ꓧꓳꓽ ꓧꓪꓽ ꓪꓴ-ꓢ ꓡꓰ ꓮꓸ ꓓꓯꓽ ꓔꓯ ꓬꓲꓼ ꓟꓲ ꓡꓶꓽ ꓡꓰ ꓝꓲ ꓢꓲ ꓬꓲ ꓠꓱ ꓖꓳꓽ ꓕꓲ ꓛꓲ ꓣꓳ ꓓꓳ ꓡ ꓠꓬ ꓬꓲ ꓧꓪꓽ ꓔꓯ ꓟꓵꓽ ꓡꓰ ꓝꓲˍ ꓡꓳ꓿ ꓬꓰ ꓧꓳꓽ ꓧꓪꓽ ꓠꓬ ꓠꓲ ꓖꓴꓽ ꓖꓳ ꓕꓲ ꓛꓲ ꓡꓰ ꓤ ꓟꓶ ꓤ ꓕꓲ ꓣꓳ ꓫꓬꓹ ꓢꓲ ꓮꓸ ꓓꓯꓽ ꓔꓯ ꓧꓳꓽ ꓔꓯꓹ ꓖꓶ ꓡ ꓡꓳ꓿ ꓖꓳ ꓕꓯ ꓮꓸ ꓓꓯ ꓡꓰ ꓕꓱ ꓟ ꓠꓬ ꓥꓪ ꓧꓪꓽ ꓗꓪ ꓟ ꓐꓰ ꓣꓳ ꓓꓳ ꓡ ꓢꓲ ꓥꓪ ꓪꓴꓽ ꓔꓳ ꓡꓰ ꓜꓯꓻ ꓔ ꓟ ꓥꓪ ꓧꓪꓽ ꓡꓰ ꓑꓵꓹ ꓔ ꓟ ꓥ ꓠꓬꓲ ꓬꓲ ꓔꓯ ꓤ ꓟꓶ ꓤ ꓟꓲ ꓖꓶˍ ꓥꓳ ꓐꓯˍ ꓡꓳ꓿ ꓕꓱ ꓗꓪ ꓬꓲ ꓪꓴꓸ ꓕꓲ ꓘꓶꓽ ꓗꓪ ꓣꓳ ꓟꓳꓻˍ ꓟ ꓠꓬ ꓬꓲ ꓪꓽ ꓠꓬ ꓮꓸ ꓓꓯꓽ ꓗꓪ ꓐꓰ ꓡ ꓥ ꓐꓯ ꓕꓯ ꓠꓬꓲꓸ ꓟꓲ ꓣꓳ ꓜꓴꓻ ꓡꓰ ꓮ ꓡꓲ ꓗꓪ ꓙꓳ ꓡ ꓮ ꓟ ꓙꓳ꓿ ꓪꓴꓸ ꓡꓰ ꓕꓱ ꓗꓪ ꓠꓯꓼ ꓠꓯꓼ ꓬꓲ ꓪꓽ ꓠꓬ ꓞꓳ ꓑ ꓙꓽ ꓟ ꓙꓳ ꓡ ꓙꓳ ꓕꓲ ꓟꓽ ꓘꓶꓸ ꓓꓵꓽ ꓙ ꓟꓶˍ ꓕꓲ ꓟ ꓪꓴ-ꓢ ꓟꓲ ꓟꓽ ꓥ ꓣꓳ ꓟꓲ ꓟꓽ ꓥ꓿ ꓪꓴ-ꓢ ꓡꓰ ꓬꓲ ꓓꓳ ꓗꓸ ꓠꓬꓲ ꓠꓲꓹ ꓐꓯ ꓟ ꓠꓬ ꓠꓬꓲꓸ ꓟꓲ ꓣꓳ ꓕꓲ ꓜꓴꓻ ꓟ ꓠꓬ ꓮ ꓟ ꓖꓳ ꓓꓱ ꓗꓪ ꓐꓰ ꓦꓵꓻ ꓡ ꓫꓬꓼ ꓓꓰ ꓥꓳ꓿ ꓖꓳ ꓡꓱ ꓥ ꓟꓲ ꓬꓲ ꓪꓴꓸ ꓤ ꓟꓶ ꓤ ꓠꓬ ꓞꓳ ꓑ ꓤ ꓗꓪ ꓐꓰ ꓡ ꓥ ꓐꓯˍ ꓟ ꓠꓬ ꓣꓳ ꓟꓲ ꓟꓽ ꓥ꓾ ꓪꓴ-ꓢ ꓟꓲ ꓪꓴ-ꓢ ꓬꓰˍ ꓟ ꓟꓲ ꓥꓳ ꓐꓰ ꓣꓳ ꓕꓱ ꓡꓱ ꓙꓽ ꓜꓲꓼ ꓓꓴ ꓙꓳˍ꓿ ꓖꓳ ꓡꓱ ꓠꓬꓲ ꓕꓱ ꓗꓪ ꓡꓳꓸ ꓠꓬꓲ ꓕꓯ ꓠꓬ ꓮꓸ ꓓꓯꓽ ꓔꓯ ꓬꓲꓼ ꓟꓶ ꓡꓲꓽ ꓡꓰ ꓝꓲˍ ꓐꓯˍ꓿ ꓮꓸ ꓓꓯꓽ ꓔꓯ ꓮ ꓡꓲ ꓐꓯ ꓡꓳ ꓟꓲ ꓥꓪ ꓙ ꓡꓯ ꓟꓯꓸ ꓢꓯꓸ ꓐꓯˍ ꓥ꓿ ꓕꓱ ꓖꓳ ꓓꓱ ꓘꓶꓽˍ ꓕꓽ ꓮꓸ ꓫꓵ ꓐꓯˍ꓾ ꓪꓴ-ꓢ ꓠꓬ ꓮ ꓡꓲ ꓘꓶꓽˍ ꓟꓽ ꓢꓷꓸˍ ꓠꓯ ꓪꓽ ꓠꓬꓲˍ ꓟ ꓗꓪ ꓐꓰ ꓮꓸ ꓓꓯꓽ ꓔꓯ ꓖꓳ ꓓꓱ ꓟ ꓘꓶꓽ ꓐꓴ ꓓꓽ ꓠꓬ ꓟꓵꓽ ꓡꓰ ꓝꓲˍ ꓙꓳ꓿ ꓖꓳ ꓗꓸ ꓠꓯ ꓮꓸ ꓫꓵ ꓕꓲ ꓟ ꓚꓰꓼ ꓓꓳ ꓡ ꓐꓯˍ꓾ ꓤ ꓟꓶ ꓤ ꓕꓲ ꓣꓳ ꓚꓰꓼ ꓓꓳ ꓡ ꓥ ꓕꓱ ꓡꓱ ꓐꓯˍ꓿ ꓖꓳ ꓡꓱ ꓠꓬꓲ ꓚꓴꓽ ꓒꓯꓹ ꓐꓴ ꓕꓱ ꓗꓪ ꓮꓸ ꓓꓯꓽ ꓬꓲ ꓠꓲ ꓖꓴ ꓣꓳ ꓢꓲ ꓠꓲ ꓬꓲ ꓪꓽ ꓚꓰꓼ ꓓꓳ ꓡ ꓟ ꓕꓱ ꓟ ꓠꓬ ꓮꓽ ꓘꓶꓸ ꓒꓵꓽˍ ꓟ ꓥꓳ꓿ ꓖꓳ ꓡꓱ ꓠꓬꓲ ꓠꓬꓲꓸ ꓟꓲ ꓣꓳ ꓡ ꓞꓳ ꓥ ꓕ ꓑꓳꓸ ꓠꓬ ꓤ ꓟꓶ ꓤ ꓗꓪ ꓐꓰ ꓚꓰꓼ ꓓꓳ ꓡ ꓥ ꓐꓯˍ ꓟꓲ ꓬꓲ ꓪꓴꓸ ꓟ ꓤ ꓟꓶ ꓤ ꓠꓬ ꓞꓳ ꓑ ꓤ ꓗꓪ ꓐꓰ ꓡ ꓥ ꓐꓯˍ ꓟ ꓠꓬ ꓪꓴ-ꓢ ꓟꓲꓽ ꓥ꓿ ꓖꓳ ꓡꓱ ꓠꓬꓲꓸ ꓟꓲ ꓠꓴ ꓥꓪ ꓠꓴ ꓪꓴꓸ ꓠꓶꓸ ꓟꓬ ꓕꓯꓽˍ ꓐꓯ ꓡꓰ ꓠꓲ ꓠꓴ ꓒꓴ ꓟꓬ ꓧꓪ ꓗꓴˍ ꓐꓯ ꓡꓰ ꓠꓴ ꓮ ꓠꓬꓲ ꓡ ꓔꓲˍ ꓐꓯ ꓡꓰ ꓠꓲ ꓮ ꓡꓲ ꓐꓯˍ ꓤ ꓟꓶ ꓤ ꓠꓬ ꓞꓳ ꓑ ꓤ ꓗꓪ ꓐꓰ ꓡ ꓥ ꓐꓯˍ ꓟ ꓔꓯ ꓕꓽ ꓟꓲ ꓡꓰ ꓝꓲ꓿ ꓖꓳ ꓡꓱ ꓠꓬꓲ ꓞꓳ ꓑ ꓤ ꓗꓪ ꓐꓰ ꓡ ꓥ ꓐꓯˍ ꓟ ꓑꓶꓸ ꓓꓴ ꓮꓸ ꓫꓵ ꓠꓽ ꓔ ꓣꓳ ꓞꓳ ꓑ ꓤ ꓔꓯ ꓒꓵꓽ ꓠꓽ ꓔ꓿ ꓠꓬꓲꓸ ꓟꓲ ꓦꓬꓼ ꓠꓬꓲ ꓗꓪ ꓣꓳ ꓤ ꓟꓶ ꓤ ꓮ ꓟ ꓣꓱꓽ ꓢꓴ ꓣꓳ ꓦꓲ ꓢꓲ ꓒꓽ ꓔꓯ ꓒꓵꓽ ꓟꓽ ꓪ ꓟ ꓮꓽ ꓘꓶꓸ ꓗꓷ ꓡꓰ꓿ ꓕꓱ ꓟ ꓠꓬ ꓕꓲ ꓣꓳ ꓮꓽ ꓓꓯ ꓐꓯ ꓓꓳ ꓫꓵꓽ ꓣꓳ ꓮꓽ ꓙꓵ ꓡꓱꓸꓼ ꓕꓱ ꓡꓱ ꓥꓳ꓿ ꓫꓸ ꓪ ꓕꓱ ꓬꓲ ꓕꓱ ꓧꓪꓸ ꓤ ꓬꓲ ꓤ ꓧꓪꓸ ꓕꓲ ꓖ ꓕꓲ ꓧꓪꓽ ꓐꓱ ꓫꓬ ꓠꓯ ꓥ ꓕꓲ ꓖ ꓕꓲ ꓧꓪꓽ꓿ ꓖꓳ ꓡꓱ ꓥ ꓟꓲ ꓣꓳ ꓓꓵꓽ ꓙꓽ ꓠꓽ ꓔ ꓟ ꓠꓬ ꓤ ꓟꓶ ꓤ ꓠꓬ ꓞꓳ ꓑ ꓤ ꓗꓪ ꓐꓰ ꓡ ꓥ꓿ ꓖꓳ ꓡꓱ ꓠꓬꓲ ꓛꓳ ꓒꓯꓹ ꓐꓴ ꓣꓳ ꓠꓬꓲ ꓟꓲ ꓒꓬꓱꓽ ꓠꓬꓲ ꓗꓪ ꓔꓱꓹ ꓠꓬꓲ ꓢꓲ ꓡ ꓢꓴ ꓟꓲ ꓣꓳ ꓠꓬ ꓡꓯꓼ ꓐꓯ ꓕꓯ ꓠꓬ ꓕꓲ ꓡꓰ ꓮ ꓡꓲ ꓐꓯ ꓒꓬꓱꓽ ꓠꓬꓲ ꓗꓪ ꓔꓱꓹ ꓠꓬꓲ ꓢꓲ ꓡ ꓢꓴ ꓮ ꓐꓳ ꓠꓬꓲ ꓣꓳ ꓓꓰ ꓟ ꓥ ꓕꓽ ꓗꓶꓸ ꓟ ꓥ ꓠꓴ ꓙꓳ꓿ ꓣꓳ ꓒꓬꓱꓽ ꓠꓬꓲ ꓔꓴ ꓗꓪ ꓕꓲ ꓡꓰ ꓔꓱꓹ ꓠꓬꓲ ꓕꓯ ꓣꓳ ꓮꓸ ꓫꓵ ꓡꓰ ꓓꓵꓽ ꓙꓽ ꓠ ꓔ ꓐꓯ ꓠꓬ ꓮ ꓠꓯ ꓥ ꓓꓯ ꓪꓴ-ꓢ ꓕꓲ ꓡꓰ ꓚꓰꓼ ꓔ ꓠꓬꓲ ꓫꓸ ꓟꓳ ꓟ ꓣꓳ ꓕꓲ ꓡꓰ ꓟ ꓥ ꓕꓲ ꓡꓰ ꓔꓲ ꓠꓬꓲ ꓪꓴ-ꓢ ꓡꓰ ꓫꓸ ꓟꓳ ꓡ ꓔ ꓐꓱ ꓫꓬ ꓠꓯ ꓕꓲ ꓗꓪ ꓥ ꓡꓰ ꓐꓬ ꓟꓵ ꓐꓯ ꓟ ꓕꓲ ꓡꓰ ꓛꓲ ꓟ ꓥ ꓣꓳ ꓠꓬ ꓗꓳ ꓛꓱ ꓪꓽ ꓠꓬꓲ ꓟ ꓪꓴ-ꓢ ꓔꓯ ꓗꓪ ꓣꓳ ꓔꓱꓹ ꓑꓲ ꓢꓲ ꓠ ꓔ꓿ ꓮꓸ ꓫꓵ ꓐꓴ ꓓꓴ ꓣꓳ ꓙꓳ ꓡ ꓝꓲ ꓟ ꓣꓳ ꓒꓬꓱꓼ ꓡ ꓝꓲ ꓟ ꓮꓽ ꓙꓵ ꓠꓬ ꓣꓳ ꓐꓹ ꓐ ꓪꓴ-ꓢ ꓗꓪ ꓐꓰ ꓥꓳ ꓐꓰ ꓕꓽ ꓟꓲ ꓡꓰ ꓝꓲ ꓡꓯ ꓥ꓿ ꓖꓳ ꓡꓱ ꓠꓬꓲ ꓛꓳ ꓒꓯꓹ ꓐꓴ ꓣꓳ ꓟꓲ ꓠꓯ ꓗꓪ ꓢꓯꓸ ꓔꓬ ꓟ ꓦꓲ ꓠꓯ ꓗꓪ ꓠꓬꓲ ꓮꓽ ꓘꓶꓸ ꓣꓳ ꓚꓬ ꓟ ꓠꓬ ꓣꓳ ꓜꓽ ꓟꓶ ꓜꓽ ꓕꓲ ꓟ ꓠꓬ ꓞꓳ ꓑ ꓤ ꓗꓪ ꓐꓰ ꓡ ꓥ ꓐꓯˍ ꓟ ꓬꓲ ꓪꓴꓸ ꓕꓲ ꓘꓶꓽ ꓥ ꓪ꓿ ꓖꓳ ꓡꓱ ꓠꓬꓲ ꓝꓮꓲ ꓠꓬ ꓘꓴ ꓜꓲ ꓞꓳ ꓥ ꓟꓲ ꓙꓲ-ꓢꓴ ꓬꓰ-ꓢꓴ ꓗꓪ ꓐꓰ ꓡ ꓡꓳ꓿ ꓕꓲ ꓟ ꓠꓬ ꓮꓽ ꓘꓶꓸ ꓒꓵꓽˍ ꓟ ꓕꓲ ꓫꓵꓽ ꓥꓳ꓿ ꓬꓲ-ꓩꓴ-ꓢꓴ ꓕꓳ ꓶ 5 ꓕꓱ 22 ꓝꓲ ꓗꓪ ꓡꓳꓸ ꓠꓬꓲ ꓡꓯ꓿ ꓕꓲ ꓟ ꓠꓬ ꓟꓲ ꓠꓯ ꓗꓳꓸ ꓕꓲ ꓒꓳꓹ ꓕꓲ ꓧꓪꓹ ꓬꓲꓼ ꓙꓰ ꓢꓴ ꓪ꓿ ꓬꓲ-ꓩꓴ-ꓢꓴ ꓕꓳ ꓶ 5 ꓕꓱ 23 ꓐꓰ 23 ꓝꓲ ꓕꓱ ꓡꓱ ꓐꓯˍ꓿ ꓤ ꓟꓶ ꓣꓱꓽ ꓢꓴ ꓐꓴ ꓢꓲ ꓒꓽ ꓙꓲˍ ꓟ ꓔꓯ ꓛꓳˍ ꓟ ꓡꓰ ꓐꓰ ꓠꓴ ꓪꓽ ꓤ ꓖꓴ ꓙꓲˍ ꓟ ꓔꓯ ꓛꓳ꓿ ꓮ ꓡꓲꓳ ꓐꓯ ꓠꓬ ꓙꓲ-ꓢꓴ ꓠꓽ ꓘꓴ ꓜꓲ ꓞꓳ ꓪꓴꓸ ꓓꓵ ꓥ ꓟ ꓡꓰ ꓐꓰ ꓤ ꓖꓴ ꓠꓬ ꓤ ꓟꓶ ꓪꓴꓸ ꓓꓵ ꓥ ꓡꓳ꓿ ꓙꓲ-ꓢꓴ ꓬꓲ ꓚꓲ ꓛꓬ ꓠꓬ ꓬꓲ ꓖꓳ ꓓꓱ ꓥ ꓟ ꓘꓴ ꓜꓲ ꓞꓳ ꓔꓯ ꓚꓬꓴ ꓙ ꓢꓴ ꓥ ꓡꓳ꓿ ꓔꓱ ꓗꓪ ꓐꓯ ꓖꓶ ꓡ ꓟ ꓠꓬ ꓘꓴ ꓜꓲ ꓞꓳ ꓥ ꓟꓲ ꓙꓲ-ꓢꓴ ꓬꓰ-ꓢꓴ ꓗꓪ ꓐꓰ ꓡ ꓥ ꓕꓱ ꓡꓱ ꓐꓯˍ꓿ ꓙꓲ-ꓢꓴ ꓬꓰ-ꓢꓴ ꓟꓲ ꓠꓯ ꓗꓪ ꓟꓽ ꓡ ꓠꓬ ꓘꓴ ꓜꓲ ꓞꓳ ꓗꓷ ꓟꓽ ꓙꓳ ꓡ꓿ ꓣꓳ ꓜꓴ ꓖꓴ ꓫꓱꓸ ꓖꓶ ꓚꓱꓹ ꓖꓶ ꓟꓽ ꓙꓳ꓿ ꓮ ꓡꓲ ꓕꓲ ꓣꓳ ꓡ ꓡꓰ ꓠꓲ ꓖꓴ ꓡꓰ ꓟ ꓓꓰ꓾ ꓮ ꓡꓲ ꓕꓲ ꓣꓳ ꓡ ꓡꓰ ꓖꓴ ꓡꓰ ꓟ ꓓꓰ꓿ ꓖꓳ ꓡꓱ ꓥ ꓟꓲ ꓬꓰ-ꓢꓴ ꓙꓲ-ꓢꓴ ꓟꓲ ꓠꓯ ꓗꓪ ꓡ ꓢꓲ ꓠꓬꓲ ꓬꓲ ꓘꓴ ꓜꓲ ꓞꓳ ꓔꓯ ꓬꓲ ꓔꓶ ꓡ ꓥ ꓛꓳ ꓒꓯꓹ ꓐꓴ꓿ ꓖꓳ ꓡꓱ ꓠꓬꓲ ꓙꓲ-ꓢꓴ ꓬꓰ-ꓢꓴ ꓠꓬ ꓘꓴ ꓜꓲ ꓞꓳ ꓪꓴꓸ ꓓꓵ ꓟꓽ ꓥ꓾ ꓘꓴ ꓜꓲ ꓞꓳ ꓪꓴꓸ ꓓꓵ꓿ ꓖꓳ ꓡꓱ ꓠꓬꓲ ꓙꓲ-ꓢꓴ ꓬꓰ-ꓢꓴ ꓠꓬ ꓘꓴ ꓜꓲ ꓞꓳ ꓬꓲ ꓟꓽ-ꓢꓲ-ꓔ ꓗꓳ-ꓑꓲ-ꓣꓯꓼ ꓟꓽ ꓥꓳ꓿ ꓥ ꓟꓽ ꓥ꓿ ꓠꓱꓸ ꓐꓯꓼ ꓘꓴ ꓜꓲ ꓞꓳ ꓟꓽ ꓔꓶ ꓐ ꓡ ꓟꓽ ꓐ ꓡ ꓬꓰ-ꓢꓴ ꓙꓲ-ꓢꓴ ꓬꓲ ꓕꓲ ꓣꓳ ꓡꓰ ꓥ ꓟ ꓐꓴ ꓓꓴ ꓬꓰ-ꓢꓴ ꓙꓲ-ꓢꓴ ꓠꓬ ꓘꓴ ꓜꓲ ꓞꓳ ꓬꓲ ꓢꓲ ꓒꓽ꓾ ꓬꓰ-ꓢꓴ ꓙꓲ-ꓢꓴ ꓠꓬ ꓘꓴ ꓜꓲ ꓞꓳ ꓪꓴꓸ ꓓꓵ ꓥ ꓡꓳ꓿ ꓖꓳ ꓡꓱ ꓠꓬꓲ ꓣꓳ ꓮꓸ ꓫꓵ ꓬꓰ ꓥ ꓟꓲ ꓮ ꓡꓲ ꓬꓰ ꓥ ꓟꓲ ꓣꓳ ꓠꓬ ꓙꓲ-ꓢꓴ ꓪꓴ-ꓢ ꓪꓽ ꓠꓬꓲˍ ꓟ ꓪꓴ-ꓢ ꓕꓲ ꓞꓲꓼ ꓕꓲ ꓑ ꓟ ꓪꓴ-ꓢ ꓪꓽ ꓠꓬꓲˍ ꓟ ꓘꓴ ꓜꓲ ꓞꓳ ꓬꓲ ꓢꓲ ꓒꓽ ꓔꓯ ꓟꓲ ꓓꓳꓽ ꓖꓶ ꓠ ꓕ ꓥ꓿ ꓣꓳ ꓓꓻˍ ꓟꓲ ꓜꓳꓽˍ ꓥꓳ꓾ ꓣꓳ ꓐꓲˍ ꓟꓲ ꓙꓲˍ ꓥꓳ꓾ ꓣꓳ ꓒꓴ ꓧꓪ ꓗꓴˍ ꓟꓲ ꓙꓲˍ ꓥꓳ꓿ ꓖꓳ ꓡꓱˍ ꓟꓲ ꓣꓳ ꓬꓲ ꓚꓰ ꓠꓬ ꓢꓲ ꓒꓽ ꓬꓰ-ꓢꓴ ꓔꓯ ꓟꓲ ꓓꓳꓽ ꓖꓶ ꓠ ꓕ꓿ ꓬꓰ-ꓢꓴ ꓙꓲ-ꓢꓴˍ ꓡꓰ ꓘꓴ ꓜꓲ ꓞꓳ ꓬꓲ ꓢꓲ ꓒꓽ ꓥ ꓐꓯˍ ꓟ ꓔꓯ ꓕꓽ ꓟꓲ ꓡꓰ ꓝꓲ꓿ ꓟ-ꓕꓲ-ꓓꓳ 16 ꓕꓱ 18 ꓝꓲꓸ ꓗꓪ ꓡꓰ ꓐꓯˍ꓾ ꓥꓪ ꓘꓴ ꓜꓲ ꓞꓳ ꓠꓬ ꓮ ꓡꓲ ꓗꓪ ꓔꓶ ꓔ ꓐꓯ꓾ ꓡꓳ ꓓꓰ ꓕꓯꓽ ꓢꓲ ꓗꓪ ꓔꓶ ꓔ ꓥ꓿ ꓘꓴ ꓜꓲ ꓞꓳ ꓕꓱ ꓟ ꓠꓬ ꓫꓵꓻ ꓓꓴꓽ ꓬꓲ ꓪꓽ ꓠꓬꓲˍ ꓟ ꓡꓰ ꓧꓪꓸ ꓡꓰ ꓟꓽ ꓐ ꓡ ꓕꓱ ꓡꓱ ꓐꓯˍ꓿ ꓖꓳ ꓡꓱ ꓠꓬꓲ ꓣꓳ ꓔꓯ ꓢꓲ ꓒꓽ ꓬꓰ-ꓢꓴ ꓡꓰ ꓕꓶˍ ꓟ ꓐꓰ ꓜꓰꓽˍ ꓟ ꓦꓲ ꓚꓰ ꓕꓯꓽ ꓢꓲ ꓗꓪ ꓔꓶ ꓔ ꓟ ꓐꓴ ꓓꓴ ꓣꓳ ꓖꓶ ꓕꓱ ꓡꓱ ꓔꓬ ꓘꓴ ꓡ ꓫꓵꓽ ꓥꓳ꓾ ꓔꓬ ꓕꓶꓻ ꓡꓰ ꓫꓵꓽ ꓥꓳ꓿ ꓟꓽ ꓥ ꓐꓯ ꓣꓳ ꓜꓴꓻ ꓟ ꓠꓲꓹ ꓟ ꓙꓬ ꓫꓵ ꓖꓪ ꓕꓲ ꓣꓳ ꓔꓶ ꓠꓬꓲ ꓕꓲ ꓣꓳ ꓔꓶ ꓟꓯꓸ ꓑꓰ ꓮꓸ ꓙꓬ ꓔꓶ ꓫꓵ ꓢꓴ ꓠꓬꓲ ꓙꓳ ꓡꓰ ꓟꓽ ꓢꓷ꓿ ꓬꓰ-ꓢꓴ ꓙꓲ-ꓢꓴ ꓠꓯꓸꓼ ꓗꓪ ꓣꓳ ꓕꓶꓻ ꓡꓰ ꓟ ꓐꓴ ꓓꓴ ꓣꓳ ꓮꓽ ꓘꓶꓸ ꓠꓲꓹ ꓘꓪ ꓫꓵ ꓓꓴ ꓙꓳˍ ꓥ꓿ ꓖꓳ ꓡꓱ ꓠꓬꓲ ꓣꓳ ꓦꓰꓼ ꓖꓳ ꓔꓯ ꓕꓶꓻ ꓡꓰ ꓝꓲ ꓡꓯ꓿ ꓙꓲ-ꓢꓴ ꓬꓰ-ꓢꓴ ꓠꓬ ꓘꓴ ꓜꓲ ꓞꓳ ꓔꓯ ꓕꓶꓻ ꓡꓰ ꓝꓲ ꓐꓯ ꓕꓯ ꓣꓳ ꓖꓶ ꓕꓶꓻ ꓠ ꓔ ꓮꓽ ꓔꓳ ꓶꓻ ꓡꓯꓼ ꓶꓻ ꓡꓯꓼ ꓠꓽ ꓟꓽ ꓥ꓿ ꓕꓲ ꓧꓪꓹ ꓪ ꓣꓳ ꓖꓶ ꓗ ꓠꓽ ꓗꓹ ꓡ ꓥ꓿ ꓢꓲ ꓒꓬꓽ ꓕꓲ ꓟ ꓟꓲꓽ ꓦꓲ ꓟꓯ ꓕꓲ ꓛꓱꓽ ꓙꓰ ꓡꓯ ꓕꓱ ꓡꓱ ꓒꓳ ꓡꓳ ꓗꓴꓸ ꓛꓱꓽ ꓙꓰ ꓡꓯ ꓐꓯ ꓕꓱ ꓡꓱ ꓕꓲ ꓧꓪꓹ ꓪ ꓣꓳ ꓞꓳ ꓙꓳˍ ꓟ ꓖꓶ ꓗꓹ ꓡ ꓥ ꓟ ꓥ꓿ ꓖꓪ ꓢꓴ ꓠꓲ ꓕꓲ ꓘꓶꓽ ꓗꓷ ꓡ ꓠꓸ ꓑꓳ ꓔ ꓔ ꓠ ꓠꓹ ꓗꓷ ꓪ꓿ ꓖꓪ ꓕꓲ ꓫꓵꓽ ꓖꓪ ꓣꓳ ꓖꓶ ꓡꓰ ꓠꓲꓹ ꓟ ꓟ ꓕꓲ ꓧꓪꓹ ꓠꓲꓹ ꓟ ꓟꓬꓽ ꓡ꓿ ꓖꓳ ꓡꓱ ꓥ ꓟꓲ ꓚꓳ ꓒꓯꓹ ꓐꓴ ꓣꓳ ꓦꓰꓼ ꓖꓳ ꓔꓯ ꓢꓷꓸ ꓪ ꓡꓯ ꓝꓲ꓿ ꓥꓪ ꓠꓬ ꓮꓽ ꓟ ꓤ ꓠꓱ ꓥ꓾ ꓥꓪ ꓠꓬ ꓮꓽ ꓟ ꓐꓰ ꓪꓴꓽ ꓢꓯꓸ ꓔꓬ ꓥ ꓐꓰ ꓣꓳ ꓠꓲꓹ ꓟ ꓗꓪ ꓕꓶꓻ ꓕꓶꓻ ꓐꓰ ꓦꓰꓼ ꓪ ꓡꓯ ꓝꓲ ꓡꓯ꓿ ꓮ ꓡꓲ ꓐꓯ ꓠꓬ ꓘꓴ ꓜꓲ ꓞꓳ ꓠꓬ ꓢꓲ ꓒꓽ ꓬꓰ-ꓢꓴ ꓬꓲ ꓛꓲ ꓛꓲ ꓡꓰ ꓔꓶ ꓔ ꓟ ꓥꓳ꓿ ꓝꓮꓲ ꓠꓬ 1 ꓘꓳ-ꓡꓲ-ꓕꓴ ꓕꓳ 6 ꓕꓱ 20 ꓝꓲ꓾ 1 ꓒꓲ-ꓕꓴ ꓕꓳ 1 ꓕꓱ 18 ꓐꓰ 19 ꓝꓲ ꓗꓪ ꓠꓬ ꓘꓴ ꓜꓲ ꓞꓳ ꓔꓯ ꓢꓲ ꓒꓽ ꓬꓰ-ꓢꓴ ꓬꓲ ꓫꓵꓽ ꓡꓰ ꓪꓴ ꓔ ꓡꓳ ꓕꓱ ꓡꓱ ꓐꓯˍ꓿ ꓚꓳ ꓒꓯꓹ ꓐꓴ ꓣꓳ ꓕꓲ ꓢꓯꓹ ꓒꓵꓹ ꓫꓵꓽ ꓣꓳ ꓪꓴꓻ ꓠꓬ ꓕꓲ ꓢꓯꓹ ꓒꓵꓹ ꓫꓵꓽ ꓣꓳ ꓖꓶ ꓮꓽ ꓘꓶꓸ ꓟꓽ ꓪꓴꓻ ꓠꓬ ꓟꓽ ꓥ꓿ ꓕꓲ ꓖ ꓕꓲ ꓣꓳ ꓠꓽ ꓙꓳˍ ꓕꓲ ꓗꓪ ꓮ ꓡꓲ ꓐꓯ ꓡꓰ ꓐꓯ ꓕꓲ ꓢꓯꓹ ꓒꓵꓽ ꓡꓰ ꓒꓵꓽ ꓥꓪ ꓒꓯꓼ ꓒꓵꓽ ꓡꓰ ꓒꓵꓽ ꓣꓳ ꓠꓲꓹ ꓪꓴꓻ ꓔ ꓟ ꓠꓬ ꓟꓽ ꓶ ꓥ꓿ ꓣꓳ ꓚꓲ ꓛꓬ ꓥꓳ꓿ ꓖꓳ ꓡꓱ ꓠꓬꓲꓸ ꓟꓲ ꓣꓳ ꓕꓲ ꓣꓳ ꓡꓰ ꓕꓲ ꓣꓳ ꓔꓯ ꓠꓬ ꓙꓲ-ꓢꓴ ꓬꓰ-ꓢꓴ ꓒꓵꓽˍ ꓟ ꓫꓵꓽ ꓗꓪ ꓐꓰ ꓪꓴꓻ ꓔ ꓐꓯˍ ꓟ ꓐꓴ ꓓꓴ ꓮꓽ ꓘꓶꓸ ꓒꓵꓽˍ ꓟ ꓥꓳ꓿ ꓥꓪ ꓕꓲ ꓧꓪꓹ ꓐꓱ ꓗꓷ ꓕꓯ ꓥꓳꓽ ꓗꓪ ꓠꓬ ꓡꓰ ꓐꓱ ꓔ ꓟ ꓠꓬ ꓡ ꓘ ꓢꓴꓽ ꓐꓯ ꓔ ꓫꓵꓽ ꓣꓳ ꓡꓲ ꓢꓴ ꓥꓳꓽ ꓗꓪ ꓠꓬ ꓒꓵꓽ ꓡꓰ ꓪꓴꓻ ꓔ ꓡꓳ ꓕꓱ ꓡꓯ ꓐꓯ ꓡꓳ꓿ ꓕꓯ ꓥꓳꓽ ꓗꓪ ꓠꓬ ꓬꓲ ꓐꓶꓻ ꓣꓳ ꓬꓲ ꓠꓹ ꓠꓹ ꓟ ꓬꓲ ꓢꓯꓼ ꓟ ꓮꓽ ꓘꓶꓸ ꓡꓲꓽ ꓡ ꓪ ꓡꓰ ꓕꓱ ꓡꓱ ꓐꓳ ꓔ ꓥ꓿ ꓖꓳ ꓡꓱ ꓠꓬꓲ ꓛꓳꓽ ꓒꓯꓹ ꓐꓴ ꓣꓳ ꓕꓲ ꓡꓱ ꓕꓲ ꓣꓳ ꓔꓯ ꓙꓲ-ꓢꓴ ꓬꓰ-ꓢꓴ ꓬꓲ ꓒꓵꓽˍ ꓟ ꓫꓵꓽ ꓡꓰ ꓪꓴꓽ ꓔ ꓥ ꓐꓯ ꓔꓯ ꓣꓳ ꓠꓬ ꓮꓽ ꓟ ꓐꓰ ꓪꓴꓽ ꓢꓯꓸ ꓔꓬ ꓠ ꓗꓹ꓾ ꓢꓲ ꓒꓽ ꓐꓰ ꓪꓴꓽ ꓢꓯꓸ ꓔꓬ ꓠ ꓗꓹ ꓥ꓿ ꓮꓽ ꓘꓶꓸ ꓒꓵꓽˍ ꓟ ꓥ ꓡꓳ ꓥ꓿ ꓖꓳ ꓡꓱ ꓠꓬꓲꓸ ꓟꓲ ꓘꓴ ꓜꓲ ꓞꓳ ꓠꓯꓸ ꓧꓳꓽ ꓧꓳꓽ ꓟꓳ ꓢꓴ ꓙꓳˍ꓾ ꓟꓲꓽ ꓙ ꓢꓴ ꓙꓳˍ꓾ ꓟꓲꓽ ꓡꓳꓸ ꓢꓴ ꓙꓳˍ꓾ ꓮꓸ ꓙꓵ ꓠ ꓣꓱꓽ ꓙ ꓢꓴˍ ꓡꓰ ꓥꓳ꓿ ꓬꓰ-ꓢꓴ ꓙꓲ-ꓢꓴ ꓐꓰ ꓪꓴꓽ ꓢꓷꓸ ꓙ ꓟꓳ ꓙ ꓢꓴˍ ꓡꓰ ꓥꓳ꓿ ꓬꓲ ꓔꓯ ꓣꓱꓽ ꓙ ꓢꓴˍ ꓡꓰ ꓥꓳ꓿ ꓖꓳ ꓡꓱ ꓥ ꓟꓲ ꓕꓱ ꓗꓪ ꓧꓳꓹ ꓟꓳ ꓢꓴ ꓮꓽ ꓘꓶ ꓙꓳ ꓠꓲꓹ ꓟ ꓕꓽ ꓙꓰ ꓡꓰ ꓝꓲ ꓕꓲ ꓒꓲ-ꓕꓱ ꓕꓳ 5 ꓕꓱ ꓡꓰ ꓝꓲ ꓗꓪ ꓐꓯ ꓕꓯ ꓠꓬ ꓬꓲ ꓟꓶꓽ ꓗꓪ ꓠꓬ ꓡꓰ ꓐꓯ ꓥꓪ ꓣꓳ ꓔꓯ ꓡꓳ ꓙ ꓢꓴ ꓔꓯ ꓧꓳꓽ ꓬꓰ ꓟꓽ ꓓ ꓟ ꓙꓲ-ꓣꓳ ꓛꓳꓽˍ ꓟꓲ ꓖꓶˍ ꓥꓳ ꓐꓯˍ ꓟ ꓑꓶꓸ ꓓꓴ ꓧꓳꓽ ꓢꓴ ꓖꓳ ꓛꓳꓽ ꓒꓯꓹ ꓐꓴ ꓕꓲ ꓧꓪꓹ ꓠꓬ ꓜꓻ ꓞꓻ ꓡꓲ ꓜꓽ ꓟꓽ ꓪꓳꓻ ꓡꓳ ꓫꓵꓽ ꓗꓷ ꓡ ꓣꓳ ꓟꓵꓽ ꓣꓳ ꓡꓳ ꓗꓪ ꓪꓴꓸ ꓠꓲ ꓟꓲꓽ ꓙ ꓒ ꓟ ꓠꓽ ꓗꓪ ꓖꓶ ꓮ ꓡꓲ ꓐꓯ ꓡꓯꓼ ꓒꓯꓹ ꓝꓸ ꓠꓹ ꓟ ꓣꓳ ꓠꓲꓹ ꓒꓴ ꓕꓳ ꓟ ꓔꓯꓹ ꓙ ꓡ ꓙꓳ ꓚꓪ ꓘꓹ ꓓꓳ ꓕꓲ ꓣꓳ ꓟ ꓖꓶ ꓝꓸ ꓞꓹ ꓣꓳ ꓡꓳ ꓔꓯ ꓕꓯ ꓜꓻ ꓞꓻ ꓤ ꓠꓬꓲ ꓟ ꓟꓶ ꓪꓴ-ꓢ ꓐꓱ ꓶ ꓕꓱ ꓡꓱ ꓬꓰ ꓖꓳ ꓡꓱ ꓥ ꓟꓲ ꓢ ꓖꓪ ꓕꓲ ꓠꓬꓲ ꓠꓬ ꓧꓳꓽ ꓬꓰ ꓟꓽ ꓓ ꓟ ꓡꓯꓼ ꓫꓴ ꓖꓶˍ ꓥꓳ ꓕꓱ ꓡꓱ ꓐꓯˍ꓿ ꓖꓳ ꓡꓱ ꓙꓲ-ꓢꓴ ꓬꓰ-ꓢꓴ ꓬꓲ ꓘꓴ ꓜꓲ ꓞꓳ ꓠꓯꓸꓼ ꓗꓪ ꓢꓯꓸ ꓔꓬ ꓢꓴ ꓕꓲ ꓣꓳ ꓕꓲ ꓡꓱ ꓕꓲ ꓠꓬ ꓮꓽ ꓘꓶꓸ ꓒꓵꓽˍ ꓟ ꓡ ꓞꓳ ꓥꓳ꓿ ꓖꓳ ꓟ ꓑꓶꓸ ꓓꓴ ꓣꓳ ꓠꓬ ꓙꓲ-ꓢꓴ ꓬꓰ-ꓢꓴ ꓠꓯꓸꓼ ꓗꓪ ꓔꓬ ꓟ ꓡ ꓞꓳ ꓥ ꓟ ꓑꓶꓸ ꓓꓴ ꓣꓳ ꓠꓬ ꓙꓲ-ꓢꓴ ꓔꓯ ꓠ ꓠꓹ ꓒꓵꓽ ꓗꓴꓸ ꓠꓽ ꓓ꓿ ꓣꓳ ꓔꓯ ꓟꓲꓸ ꓙꓬ ꓙꓲ ꓐꓯ ꓟꓲꓸ ꓙꓬ ꓙꓲ ꓠꓽ ꓓ꓿ ꓡꓳ ꓔꓶ ꓤ ꓟꓶ ꓮ ꓡꓲ ꓗꓷ ꓡꓰ ꓟꓲꓸ ꓙꓬ ꓔꓶ ꓐꓯ ꓓꓽ ꓡꓰ ꓐꓯ ꓮ ꓣꓳ ꓗꓷ ꓓꓽ ꓙꓳ ꓮꓸ ꓫꓵ ꓗꓷ ꓡꓰ ꓐꓯ ꓞꓼ ꓐꓳ ꓬꓰ ꓘꓳ ꓒꓬꓱꓼ ꓡꓳ ꓐꓯ꓿ ꓜꓽ ꓙꓲ ꓠꓽ ꓟꓽ ꓥ ꓟꓽ ꓚꓴ ꓐꓯ ꓐꓴ ꓟꓲ ꓠꓯ ꓡ ꓞꓳ ꓔꓯ ꓙꓳ ꓗꓽ ꓖꓶ ꓠꓹ ꓟ ꓐꓱ ꓥꓳ꓿ ꓖꓳ ꓡꓱ ꓠꓬꓲ ꓣꓳ ꓥ ꓟꓲ ꓟꓲꓸ ꓙꓬ ꓗꓪ ꓙꓰ ꓐꓯ ꓠꓬ ꓟꓲꓸ ꓙꓬ ꓗꓪ ꓙꓰ ꓢꓴ ꓬꓰ ꓡꓯ ꓥ꓿ ꓣꓳ ꓔꓯ ꓢꓲꓽ ꓢꓲꓽ ꓫꓬ ꓫꓬ ꓞꓳ ꓙꓳ ꓐꓯ ꓖꓳ ꓡꓱ ꓠꓬ ꓣꓳ ꓡ ꓑꓸ ꓘꓰꓽ ꓗꓪ ꓔꓱꓹ ꓔꓬ ꓠꓬ ꓡꓰ ꓥꓪ꓿ ꓕꓲ ꓧꓪꓹ ꓠꓬ ꓣꓳ ꓠꓬ ꓡ ꓑꓸ ꓘꓰꓽ ꓗꓪ ꓔꓱꓹ ꓔꓬ ꓢꓲ ꓠꓲ ꓢꓲ ꓒꓽ ꓬꓰ-ꓢꓴ ꓡ ꓢꓲ ꓒꓽ ꓬꓰ-ꓢꓴ ꓥ ꓖꓳ ꓓꓱꓽ ꓟ ꓞꓲꓼ ꓢꓲ ꓕꓽ ꓞꓹ ꓬꓲꓼ ꓐꓯ ꓖꓶ ꓠꓲ ꓬꓲ ꓙꓲ ꓟ ꓖꓳ ꓓꓻ ꓖꓼ ꓟꓽ ꓟꓶ ꓡꓯ ꓗꓹ ꓟꓽ ꓥ꓿ ꓖꓳ ꓡꓱ ꓠꓬꓲ ꓚꓴꓽ ꓒꓯꓹ ꓐꓴ ꓣꓳ ꓜꓶꓻ ꓦꓬꓼ ꓠꓬꓲ ꓕꓱ ꓟ ꓠꓬ ꓮ ꓡꓲ ꓖꓶ ꓪꓴ-ꓢ ꓠꓲꓹ ꓒꓴˍ ꓟ ꓗꓪ ꓔꓯ ꓞꓳ ꓙꓳ ꓙꓳ ꓥ꓿ ꓖꓳ ꓐꓳ ꓔ ꓐꓳ ꓮ ꓠꓬꓲ ꓧꓹ ꓙꓰ ꓐꓯ ꓡꓰ ꓞꓳ ꓤ ꓕꓲ ꓫꓵꓽ ꓠꓽ ꓬꓲ ꓟꓶꓽ ꓗꓪ ꓠꓽ ꓪꓴ-ꓢ ꓔꓯ ꓗꓷ ꓡꓰ ꓐꓷ꓿ ꓥꓪ ꓠꓴꓽ ꓟꓵꓽ ꓗꓪ ꓕꓲ ꓣꓳ ꓙꓳ ꓬꓲ ꓠꓲ ꓐꓯ ꓟ ꓠꓯ ꓫꓱ ꓖꓶ ꓫꓱ ꓤ ꓚꓴꓽ ꓒꓯꓹ ꓐꓴ ꓮ ꓡꓲ ꓐꓯ ꓟꓸ ꓒ ꓐꓴ ꓥꓪ ꓜꓶꓻ ꓦꓬꓼ ꓠꓬꓲ ꓗꓪ ꓝꓴꓲ ꓬꓰ ꓗꓷ ꓟ ꓔꓯ ꓢꓪꓸ ꓠꓬꓲ ꓐꓯ ꓠꓽ ꓗꓹ ꓕꓴ ꓕꓲ ꓟ ꓕꓯꓽ ꓢꓲ ꓖꓶ ꓕꓯꓽ ꓢꓲ ꓐꓲ ꓡꓰ ꓪ꓿ ꓮ ꓡꓲ ꓟꓽ ꓬꓰ ꓪ꓿ ꓥꓪ ꓝꓴꓲ ꓖꓽ ꓖꓶ ꓐ ꓡ ꓠꓹ ꓟ ꓪꓽ ꓘꓴ ꓙ ꓡꓯ꓿ ꓫꓸ ꓠꓯꓼ ꓕꓯ ꓧꓪꓽ ꓗꓳ ꓓꓵꓽ ꓡꓳ ꓬꓴ꓿ ꓖꓳ ꓡꓱ ꓛꓳꓽ ꓒꓯꓹ ꓐꓴ ꓣꓳ ꓠꓬ ꓕꓲ ꓧꓪꓹ ꓧꓪ ꓟꓲ ꓠꓯ ꓗꓪ ꓢꓯꓸ ꓔꓬ ꓟ ꓦꓲ ꓠꓯ ꓗꓪ ꓠꓬ ꓥꓪ ꓓꓻ ꓠꓬꓲ ꓥꓪ ꓢꓯꓼ ꓙꓳ ꓠꓬꓲ ꓐꓯˍ ꓟꓲ ꓬꓲ ꓟꓶꓽ ꓗꓪ ꓛꓲ ꓤ ꓠꓯ ꓬꓰ-ꓢꓴ ꓙꓲ-ꓢꓴ ꓠꓯꓸꓼ ꓗꓪ ꓔꓲ ꓑꓲ ꓣꓳ ꓫꓵꓽ ꓥ ꓪ꓿ ꓖꓳ ꓟ ꓑꓶꓸ ꓓꓴ ꓣꓳ ꓞꓳ ꓙꓳˍ ꓟ ꓗꓪ ꓮꓸ ꓫꓵ ꓥꓪˍ ꓟꓲ ꓣꓳ ꓠꓬ ꓢꓲꓽ ꓢꓲꓽ ꓫꓬ ꓫꓬ ꓞꓳ ꓙꓳ ꓡꓯ꓿ ꓣꓳ ꓞꓳ ꓡꓯꓸ ꓪꓽ ꓡꓯꓸ ꓐꓴ ꓮꓽ ꓟ ꓖꓶ ꓟꓽ ꓡꓱꓸ ꓠꓬꓲ ꓢꓴ ꓟꓽ ꓙꓳ ꓕꓲ ꓖ ꓡꓰ ꓧꓪ ꓠꓯ ꓡꓱꓸ ꓡ ꓮꓽ ꓙꓵ ꓠꓽ ꓟꓽ ꓐꓯˍ ꓟꓽ ꓥ꓿ ꓕꓲ ꓖ ꓧꓪ ꓣꓳ ꓖꓶ ꓕꓳ ꓞꓳ ꓬꓰˍ ꓟ ꓙꓳˍ꓿ ꓖꓳ ꓡꓱ ꓬꓲ ꓙꓲ ꓫꓱ ꓕꓽ ꓣꓳ ꓠꓬ ꓬꓲꓼ ꓡ ꓠꓽ ꓔ꓾ ꓬꓲꓼ ꓡ ꓗꓴꓸ ꓠꓽ ꓔ꓿ ꓣꓳ ꓮꓽ ꓐꓽ ꓙ ꓟꓽ ꓡ ꓠꓬꓲ ꓠꓲꓸ ꓐꓯ ꓙ ꓬꓰ ꓠꓬ ꓜꓽ ꓟꓯꓸ ꓮ ꓡꓲ ꓐꓯ ꓮꓽ ꓐꓽ ꓑꓯꓹ ꓙ ꓬꓰ ꓠꓬ ꓥ ꓜꓽ ꓟꓽ ꓥ ꓕꓱ ꓡꓱ ꓐꓯ ꓡ ꓥꓳ꓿ ꓖꓳ ꓡꓱ ꓠꓬꓲ ꓣꓳ ꓮꓽ ꓐꓽ ꓚꓲ ꓙ ꓬꓰ-ꓢꓴ ꓙꓲ-ꓢꓴ ꓙ ꓬꓲꓼ ꓡ ꓠꓽ ꓔ꓿ ꓕꓱ ꓟ ꓔꓯ ꓣꓳ ꓧꓪꓸ ꓛꓲ ꓠꓽ ꓔ꓿ ꓕꓱ ꓟ ꓔꓯ ꓣꓳ ꓙꓽ ꓜꓲꓼ ꓠꓽ ꓔ꓿ ꓖꓳ ꓡꓱ ꓠꓬꓲ ꓚꓴꓽ ꓒꓯꓹ ꓐꓴ ꓣꓳ ꓮꓽ ꓐꓽ ꓚꓲ ꓔꓯ ꓬꓲꓼ ꓡ ꓕꓯ ꓮꓽ ꓐꓽ ꓠꓲꓹ ꓘꓪ ꓫꓵˍ ꓤ ꓣꓳ ꓒꓲꓼ ꓬꓰ ꓟ ꓟꓸ ꓟꓲ ꓗꓪ ꓖꓶ ꓣꓳ ꓢꓳ ꓗꓷ ꓡꓯ ꓟꓶ ꓥ꓿ ꓬꓲ ꓤ ꓟ ꓠꓽ ꓟꓴꓽ ꓗꓪ ꓟꓲ ꓔꓯ ꓮ ꓡꓲ ꓐꓯ ꓪꓴꓸ ꓔꓲꓳ ꓑ ꓚꓬꓹ ꓟꓽ ꓠ ꓡꓳꓽ ꓟꓲꓽ ꓟꓵꓽ ꓗꓪ ꓢꓲꓽ ꓔꓯ ꓐꓯ ꓠꓬ ꓓꓽ ꓖꓶ ꓟ ꓕꓲ ꓗꓪ ꓖꓶ ꓪ ꓜꓲ ꓠꓲ ꓜꓲ ꓦꓬꓼ ꓠꓬꓲ ꓠꓽ ꓕꓲ ꓟ ꓥꓳ꓿ ꓜꓽ ꓖꓴ ꓡꓯ ꓕꓱ ꓕꓲ ꓣꓳ ꓥ ꓟꓲ ꓬꓲ ꓚꓲ ꓛꓬ ꓠꓲꓹ ꓫꓵˍ ꓟ ꓬꓲ ꓑꓹ ꓐ ꓡꓯꓼ ꓪ ꓒꓴ ꓟ ꓕ ꓠ ꓘꓹ ꓙꓳ ꓐꓶꓽ ꓖꓴ ꓢꓲ ꓠꓲ ꓮꓽ ꓙꓵ ꓡꓱꓸꓼ ꓙꓳ ꓗꓪ ꓙꓳ꓿ ꓖꓳ ꓡꓱ ꓟꓲ ꓬꓲ ꓟꓶꓽ ꓔꓯ ꓮꓽ ꓟ ꓔꓯ ꓓꓵꓽ ꓙ ꓛꓲˍ꓾ ꓬꓲ ꓐꓹ ꓐ ꓔꓯ ꓓꓵꓽ ꓙ ꓛꓲˍ ꓥ꓿ ꓖꓳ ꓡꓱ ꓠꓬꓲ ꓬꓲ ꓐꓹ ꓐ ꓔꓬ ꓗꓪ ꓬꓲ ꓡ꓾ ꓬꓲ ꓐꓹ ꓐ ꓔꓬ ꓗꓪ ꓬꓲ ꓡ꓾ ꓬꓲ ꓐꓹ ꓐ ꓡꓰ ꓬꓰ ꓥ ꓜꓽ ꓠꓴ ꓠꓴ ꓒꓴ ꓟ ꓗꓽ ꓙꓲꓽ ꓙꓳ ꓔꓯ ꓓꓳ ꓬꓲ ꓪ꓿ ꓮ ꓟꓶ ꓠꓬ ꓕꓽ ꓠꓽ ꓡꓰ ꓠꓴ ꓜꓽ ꓟꓽ ꓢꓳꓸ ꓕꓱ ꓡꓱ ꓐꓯ ꓟꓽ ꓐꓯ꓿ ꓬꓲ ꓐꓹ ꓐ ꓠꓬ ꓥꓪ ꓜꓽ ꓕꓱ ꓟ ꓒꓲꓼ ꓬꓲ ꓢꓲ ꓧꓪ ꓟ ꓟꓳ ꓫꓵꓻ ꓗꓪ ꓐꓰ ꓢꓯꓸ ꓡ ꓥꓳ ꓐꓰ ꓘꓳ ꓣꓴˍ꓿ ꓖꓳ ꓡꓱ ꓙꓳ ꓒꓯꓹ ꓐꓴ ꓠꓬꓲꓸ ꓟꓲ ꓣꓳ ꓙꓲ-ꓢꓴ ꓘꓴ ꓜꓲ ꓞꓳ ꓠꓯꓸꓼ ꓗꓪ ꓔꓬ ꓢꓴ ꓕꓲ ꓣꓳ ꓡꓰ ꓕꓲ ꓣꓳ ꓠꓬ ꓮ ꓡꓲ ꓥ ꓟꓲ ꓣꓳ ꓖꓶ ꓕꓳ ꓞꓳ ꓥꓳꓽ ꓖꓳ ꓠꓽ ꓙꓳ ꓥ꓿ ꓖꓳ ꓡꓱ ꓟꓲ ꓬꓲ ꓙꓵꓻ ꓛꓳˍ ꓕꓯ ꓣꓳ ꓬꓲꓼ ꓡ ꓠꓽ ꓔ꓿ ꓬꓲꓼ ꓡ ꓟꓽ ꓗꓴꓸ ꓠꓬꓲ ꓮꓸ ꓙꓵ ꓙꓵꓽ ꓢꓲ ꓗꓳ ꓐ ꓬꓲꓼ ꓡ ꓟꓽ ꓠ ꓠꓬ ꓣꓳ ꓜꓶꓻ ꓟ ꓠꓽ ꓬꓲ ꓟꓽ ꓠ ꓪ꓿ ꓖꓳ ꓡꓱ ꓠꓬꓲ ꓮꓸ ꓙꓵ ꓟꓽ ꓙꓲˍ ꓕꓯ ꓢꓲ ꓒꓽ ꓬꓰ-ꓢꓴ ꓔꓯ ꓬꓲꓼ ꓡ ꓠꓽ ꓔ꓿ ꓮ ꓡꓲ ꓥ ꓟꓲ ꓙꓲ ꓓꓻ ꓕꓯ ꓢꓲ ꓒꓽ ꓬꓰ-ꓢꓴ ꓔꓯ ꓬꓲꓼ ꓡ ꓠꓽ ꓥ꓿ ꓣꓱꓽ ꓛꓰ ꓗꓹ ꓘꓶꓽ ꓒꓴˍ ꓕꓯ ꓢꓲ ꓒꓽ ꓬꓰ-ꓢꓴ ꓔꓯ ꓬꓲꓼ ꓡ ꓠꓽ ꓔ ꓥ꓿ ꓟꓽ ꓥ ꓐꓯ ꓠꓬꓲ ꓬꓲ ꓙꓵꓻ ꓕꓲ ꓟ ꓡꓳꓹ ꓠꓬꓲ ꓟꓽ ꓓ꓿ ꓖꓳ ꓟ ꓑꓶꓸ ꓓꓴ ꓣꓳ ꓟꓲ ꓠꓯ ꓗꓪ ꓢꓯꓸ ꓔꓬ ꓕꓯ ꓣꓳ ꓠꓬ ꓢꓲ ꓒꓽ ꓬꓰ-ꓢꓴ ꓬꓲ ꓤ ꓠꓱ ꓐꓯ ꓠꓬ ꓣꓳ ꓠꓬ ꓢꓲ ꓒꓽ ꓬꓰ-ꓢꓴ ꓬꓲ ꓐꓯ ꓘꓶꓽ ꓔꓯ ꓣꓳ ꓠ ꓠꓹ ꓠꓹ ꓔ ꓥ꓿ ꓖꓳ ꓟ ꓠꓬ ꓬꓲ ꓪꓴꓸ ꓕꓲ ꓘꓶꓽ ꓥ ꓪ꓿ ꓠꓬꓲ ꓘꓶꓻ ꓕꓲ ꓘꓶꓽ ꓗꓪ ꓠꓬ ꓬꓲ ꓪꓽ ꓐꓰ ꓮꓸ ꓓꓯ ꓠꓬ ꓕꓲ ꓧꓪꓽ ꓥꓳ꓿ ꓮꓸ ꓓꓯ ꓐꓰ ꓬꓲ ꓪꓽ ꓠꓬ ꓕꓲ ꓧꓪꓽ ꓥꓳ ꓐꓯ ꓕꓯ ꓥꓪ ꓮꓸ ꓫꓵ ꓕꓲ ꓟ ꓔꓯ ꓓꓵꓽ ꓙ ꓛꓲ ꓡ ꓐꓯ ꓕꓯ ꓣꓳ ꓠꓬꓲꓽ ꓠꓽ ꓕꓲ ꓧꓪꓹ ꓣꓳ ꓖꓶ ꓒꓴ ꓧꓪ ꓟꓽ ꓥ꓾ ꓩ ꓬꓰ ꓑꓳ ꓥꓪ ꓟ ꓧꓪ ꓠꓸ ꓒꓵꓽ ꓟꓽ ꓔꓲ ꓢꓲ ꓕꓱ ꓪ ꓠꓴ ꓪꓽ ꓕꓲ ꓧꓪꓹ ꓠꓸ ꓒꓵꓽ ꓔꓲ ꓙ ꓥ꓾ ꓕꓱ ꓗꓪ ꓕꓲ ꓜꓴꓻ ꓟ ꓔꓲ ꓔꓲ ꓫꓵꓽ ꓟꓽ ꓖꓲ ꓡꓳ꓿ ꓮ ꓡꓯ ꓠꓬ ꓠꓸ ꓒꓵꓽ ꓕꓲ ꓟ ꓔꓲ ꓕꓯ ꓠꓬ ꓠꓵ ꓟ ꓢꓲ ꓠꓲ ꓜꓻ ꓠꓬꓲꓽ ꓟ ꓫꓳꓹ ꓗꓷ ꓕꓯ ꓠꓬ ꓮꓽ ꓙꓵ ꓡꓱꓸ ꓔꓲ ꓧꓶꓽ ꓡꓰ ꓕꓯ ꓬꓲ ꓟꓶ ꓢꓲ ꓠꓯ ꓕꓲ ꓟ ꓠꓬ ꓠꓵ ꓥꓳ ꓕꓲ ꓟ ꓠꓬ ꓑꓽ ꓑꓽ ꓥꓳ ꓕꓱ ꓡꓱ ꓢꓲ ꓠꓯ ꓜꓻ ꓒꓵꓽ ꓥꓳ ꓢꓲ ꓠꓯ ꓢꓲ ꓟꓽ ꓠꓸ ꓡꓯ ꓕꓲ ꓧꓪꓽ ꓗꓷ ꓡꓳ꓿ ꓖꓳ ꓕꓲ ꓗꓪ ꓐꓯ ꓠꓲꓹ ꓫꓵˍ ꓟ ꓠꓬ ꓮꓸ ꓓꓯ ꓐꓰ ꓬꓲ ꓪꓽ ꓠꓬ ꓕꓲ ꓧꓪꓽ ꓥꓳ ꓕꓱ ꓡꓱ ꓐꓯˍ꓿ ꓕꓱ ꓗꓪ ꓬꓲ ꓚꓰ ꓪꓴꓸ ꓕꓳ ꓶ 2 ꓕꓱ ꓗꓪ ꓡꓳꓸ ꓠꓬꓲ ꓡꓯ꓿ ꓬꓲ ꓚꓰ ꓪꓴꓸ ꓕꓳ ꓶ 2 ꓕꓱ 24 ꓐꓰ 25 ꓝꓲ ꓗꓪ ꓵ ꓓꓴ ꓥꓳ꓿ ꓕꓱ ꓗꓪ ꓕꓱ ꓡꓱ ꓐꓯˍ꓿ ꓖꓳ ꓡꓱ ꓠꓬꓲ ꓞꓳ ꓑ ꓤ ꓠꓬ ꓬꓲ ꓐꓹ ꓐ ꓔꓯ ꓧꓹ ꓔꓲ ꓬꓲ ꓢꓲ ꓬꓲ ꓤ ꓟꓶ ꓔꓯ ꓝꓱꓺ ꓡꓰ ꓢꓲ ꓠꓬꓲ ꓕꓲ ꓧꓪꓽ ꓡꓰ ꓗꓷ ꓡꓰˍ ꓡꓳ꓿ ꓮꓸ ꓓꓯ ꓐꓰ ꓬꓲ ꓤ ꓟꓶ ꓠꓬ ꓙꓰ ꓡꓯꓽ ꓡꓯ ꓔꓬ ꓟꓲ ꓫꓸ ꓔꓳ ꓑꓶꓸ ꓟꓽ ꓙꓳ꓿ ꓠꓬꓲꓸ ꓟꓲ ꓕꓱ ꓗꓪ ꓮꓽ ꓢꓳꓸ ꓣꓳ ꓐꓯ ꓗꓷ ꓪ꓿ ꓮꓸ ꓓꓯ ꓠꓲꓹ ꓖꓳ ꓗꓪ ꓐꓰ ꓤ ꓟꓶ ꓤ ꓔꓯ ꓚꓰꓼ ꓗꓷꓳ ꓣꓳ ꓕꓱ ꓡꓱ ꓐꓯ ꓗꓷ ꓪ꓿ ꓖꓳ ꓕꓯ ꓮꓸ ꓓꓯ ꓗꓷ ꓗꓹ ꓛꓲ ꓫꓵ ꓢꓲ ꓠꓲ ꓠꓲꓹ ꓟ ꓔꓶ ꓠꓲ ꓟꓽ ꓥ꓿ ꓮ ꓠꓯ ꓖꓳ ꓟ ꓥꓪ ꓪꓴꓽ ꓔꓴ ꓚꓬꓴ ꓡꓰ ꓖꓳ ꓟ ꓥꓪ ꓧꓳꓽ ꓙꓰ ꓜꓯꓼ ꓔꓳ ꓫꓵ ꓡꓯ ꓤ ꓟꓶ ꓤ ꓥꓳ ꓐꓯ ꓢꓲ ꓬꓲ ꓗꓹ ꓛꓲ ꓠꓬꓲ ꓜꓲ ꓠꓲ ꓤ ꓟꓶ ꓤ ꓟꓲ ꓖꓶˍ ꓡꓳ ꓕꓱ ꓡꓱ ꓐꓯˍ꓿ ꓠꓬꓲꓸ ꓟꓲ ꓣꓳ ꓦꓲ ꓧꓪ ꓗꓪ ꓧꓪ ꓢꓴ ꓥ ꓟꓲ ꓣꓳ ꓤ ꓟꓶ ꓣꓳ ꓤ ꓖꓴ ꓗꓷ ꓡꓰ ꓕꓯ ꓠꓬ ꓣꓳ ꓡꓯꓸ ꓡꓰ ꓓꓵꓽ ꓙꓽ꓿ ꓮ ꓠꓯ ꓕꓱ ꓟ ꓥꓪ ꓧꓪꓽˍ ꓟ ꓥꓪ ꓫꓵꓽˍ ꓟ ꓕꓱ ꓓꓵꓽ ꓙꓽ ꓣꓳ ꓡꓰ ꓚꓳ ꓒꓯꓹ ꓐꓴ ꓣꓳ ꓖꓶ ꓕꓱ ꓡꓱ ꓕꓱ ꓥꓳ꓿ ꓮ ꓡꓲ ꓐꓯ ꓠꓬꓲ ꓠꓬꓲꓽ ꓟ ꓡ ꓞꓳ ꓝꓴꓲˍ ꓟ ꓠꓽ ꓕꓲ ꓟ ꓕꓲ ꓚꓱꓹ ꓥ ꓐꓯ ꓖꓶ ꓠꓲ ꓕꓲ ꓟ ꓕꓲ ꓠꓲꓹ ꓟ ꓐꓯ ꓖꓶ ꓠꓲ ꓮ ꓡꓲ ꓐꓯ ꓕꓲ ꓟ ꓕꓲ ꓗꓳꓹ ꓓꓵꓽ ꓐꓯ ꓖꓶ ꓣꓳ ꓠꓬ ꓕꓲ ꓠꓲꓹ ꓕꓲ ꓪꓺꓼ ꓟ ꓡ ꓞꓳ ꓥꓳ꓿ ꓖꓳ ꓡꓱ ꓠꓬꓲ ꓦꓲ ꓢꓲ ꓒꓽ ꓔꓯ ꓖꓶ ꓠꓬꓲ ꓟ ꓟꓴ ꓠꓬꓲ ꓐꓴ ꓐꓴ ꓕꓽ ꓗꓷ ꓡꓰ ꓝꓲ ꓥ꓿ ꓬꓲ ꓝꓲ ꓛꓲ ꓗꓪ ꓣꓳ ꓖꓶ ꓡꓯꓼ ꓫꓵ ꓫꓬꓹ ꓔꓱꓹ ꓢꓲ ꓠꓬ ꓡꓰ ꓥ ꓟꓲ ꓕꓲ ꓧꓪꓽ ꓡ ꓞꓳ ꓥ ꓟ ꓣꓳ ꓖꓶ ꓡꓯꓼ ꓫꓵ ꓓꓵꓽ ꓙ ꓛꓲ ꓝꓲ ꓡꓯ ꓐꓰ ꓕꓱ ꓡꓱ ꓢꓯꓼ ꓖꓶ ꓠꓲꓹ ꓫꓵˍ ꓡꓳ꓿ ꓠꓬꓲ ꓟꓲ ꓕꓲ ꓗꓪ ꓮꓸ ꓓꓯ ꓐꓰ ꓲ ꓪꓽ ꓠꓬ ꓮꓸ ꓘꓶꓸ ꓔ ꓒꓲꓸˍ ꓟ ꓔ ꓜꓳꓽˍ ꓟ ꓕꓲ ꓦꓲ ꓡ ꓞꓳ ꓥꓳ ꓐꓯˍ ꓟ꓿ ꓮ ꓟꓶ ꓠꓬꓲꓸ ꓟꓲ ꓦꓬꓼ ꓠꓬꓲ ꓗꓪ ꓟꓯꓼ-ꓗꓷ ꓙꓰ ꓢꓲ ꓐꓯ ꓟ ꓑ ꓠꓬꓲ ꓢ ꓟꓬ ꓙꓳˍ꓿ ꓟꓽ ꓑ ꓙꓽ ꓢꓴ ꓠꓬ ꓟꓽ ꓟꓽ ꓙꓳ ꓡꓰ ꓟꓽ ꓢꓲ ꓮꓸ ꓠꓽ ꓤ ꓛꓵꓽ ꓟ ꓡꓰ ꓢꓷꓸ ꓡꓰ ꓟꓽ ꓢꓷꓸ ꓪ꓿ ꓬꓲ ꓠꓲ ꓟꓯꓼ-ꓗꓷ ꓙꓰ ꓢꓲ ꓠꓲ ꓓꓯꓹ ꓢꓲ ꓩꓴ ꓡ ꓠꓴ ꓟ ꓠꓽ ꓮ ꓠꓯ ꓬꓳ ꓦ ꓡꓰ ꓢꓴ ꓠꓽ ꓘꓶꓸ ꓔꓱꓹ ꓠꓬꓲ ꓫꓸ ꓔ ꓟ ꓠꓬꓲꓸ ꓟꓲ ꓖꓶ ꓗꓳꓸ ꓑꓲꓸ ꓟ ꓖꓳ ꓡꓱ ꓔꓲ ꓬꓰ ꓔꓬ ꓚꓳ ꓒꓯꓹ ꓡꓰ ꓕꓲ ꓫꓳꓸ ꓫꓵꓽ ꓟ ꓥ꓿ ꓮ ꓡꓲ ꓮ ꓡꓲ ꓮ ꓘꓶꓸ ꓬꓰ ꓔꓬ ꓖꓳ ꓡꓱ ꓥ ꓟꓲ ꓚꓵ ꓚꓵ ꓟ ꓟꓯꓼ-ꓗꓷ ꓙꓰ ꓢꓲ ꓕꓱ ꓟ ꓠꓬ ꓟꓽ ꓥ ꓪ꓿ ꓖꓳ ꓡꓱ ꓡ ꓐꓯˍ ꓟꓲ ꓪꓴ-ꓢ ꓡꓰ ꓦꓲ ꓕꓴꓽ ꓔ ꓟ ꓪꓴ-ꓢ ꓡꓰ ꓗꓪ ꓕꓴꓽ ꓔ ꓟ ꓠꓬ ꓕꓲ ꓧꓪꓽ ꓥꓳ ꓐꓯˍ ꓟ ꓐꓳ ꓓꓴ ꓮ ꓡꓲ ꓥ ꓠꓲꓹ ꓟ ꓕꓲ ꓟ ꓠꓬ ꓮ ꓕꓯˍ ꓟꓲ ꓥꓳ ꓞꓳꓹ ꓫꓵꓽ ꓕꓲ ꓞꓲꓼ ꓕꓲ ꓑ ꓢꓯꓸ ꓔꓬ ꓫꓵꓽ ꓕꓲ ꓥ ꓪ꓿ ꓖꓳ ꓟ ꓓꓴ ꓟꓽ ꓫꓵ ꓕ ꓑꓳ ꓢꓯꓸ ꓔꓬ ꓫꓵꓽ ꓥ ꓪ꓿ ꓖꓳ ꓟ ꓐꓳ ꓓꓴ ꓪꓴ-ꓢ ꓠꓬ ꓮꓸ ꓓꓯꓽ ꓔꓯ ꓡꓳꓸ ꓠꓬꓲ ꓕꓯ ꓠꓬ ꓬꓲ ꓕꓲ ꓪꓳ ꓔꓱꓸ ꓔꓬ ꓖꓶ ꓟꓽ ꓙꓲˍ ꓙꓳ ꓕꓯ ꓝꓮꓲ ꓠꓬ ꓮꓸ ꓫꓵ ꓐꓯˍ ꓬꓲ ꓫꓵꓹ ꓙꓵꓽ ꓔꓯ ꓖꓶ ꓔꓯ ꓔꓯ ꓟꓽ ꓒꓲꓸ ꓐꓯˍ ꓟ ꓚꓰꓹ ꓟꓲꓽ ꓕꓲ ꓟ ꓔꓯ ꓔ ꓔꓬ ꓐꓯ ꓚꓰꓹ ꓟꓲꓽ ꓟ ꓡ ꓢꓴ ꓮ ꓡꓲ ꓐꓯ ꓖꓳ ꓜꓽ ꓖꓳ ꓡ ꓥꓳ꓿ ꓮꓽ ꓠꓬꓹ ꓕꓲ ꓟ ꓐꓯ ꓢꓴ ꓮ ꓡꓲ ꓜꓽ ꓓꓰꓽ ꓠꓬꓲ ꓠꓬꓲ ꓗ ꓡ ꓥꓳ꓿ ꓖꓳ ꓟ ꓐꓳ ꓓꓴ ꓪꓴ-ꓢ ꓠꓬ ꓮꓸ ꓓꓯꓽ ꓐꓰ ꓪꓴꓽ ꓒꓲꓸˍ ꓟ ꓮꓸ ꓓꓯꓽ ꓐꓰ ꓪꓴꓽ ꓜꓳꓽˍ ꓟ ꓕꓯ ꓥꓳ ꓠꓬ ꓟꓳꓼ ꓢꓳꓽ ꓟꓽ ꓥ꓿ ꓮꓽ ꓘꓶꓸ ꓜꓳꓽˍ ꓟ ꓕꓲ ꓣꓳ ꓙꓽ ꓖꓶ ꓖꓶ ꓔꓯ ꓮꓸ ꓓꓯꓽ ꓡꓰ ꓮꓽ ꓘꓶꓸ ꓗꓹ ꓛꓲ ꓫꓵ ꓪ ꓟꓽ ꓥ꓿ ꓬꓲ ꓡꓲ ꓮ ꓠꓯ ꓪꓴ-ꓢ ꓐꓯ ꓠꓲ ꓟ ꓮ ꓡꓲ ꓐꓯ ꓡꓰ ꓟꓽ ꓢꓷ ꓐꓯ ꓖꓶ ꓐꓯ ꓖꓴ ꓟꓽ ꓓ ꓪ ꓟꓽ ꓥ꓿ ꓖꓳ ꓡꓱ ꓠꓬꓲ ꓮꓸ ꓓꓯꓽ ꓐꓰ ꓬꓲ ꓪꓽ ꓠꓬ ꓕꓲ ꓧꓪꓽ ꓗꓷ ꓡꓰˍ ꓟ ꓠꓬ ꓪꓴ-ꓢ ꓡꓰ ꓙꓽ ꓖꓶ ꓔ ꓟ ꓥꓳ ꓥ꓿ ꓖꓳ ꓟ ꓑꓶꓸ ꓓꓴ ꓮꓽ ꓘꓶꓸ ꓐꓬꓽ ꓘꓶꓸ ꓗꓹ ꓛꓲ ꓓꓴ ꓙꓳ꓿ ꓔꓱ ꓗꓪ ꓮꓸ ꓓꓯꓽ ꓐꓰ ꓬꓲ ꓪꓽ ꓕꓲ ꓧꓪꓽ ꓗꓷ ꓡꓰˍ ꓟ ꓠꓬ ꓫꓵꓽ ꓖꓶ ꓑꓯꓹ ꓡꓯꓽ ꓧꓪ ꓐꓷ ꓥ꓿ ꓫꓵꓽ ꓖꓶ ꓕꓲ ꓫꓬꓼ ꓓꓰ ꓥ ꓐꓷ ꓝꓮꓲ ꓠꓬ ꓧꓪꓽ ꓫꓸ ꓕꓱˍ ꓟ ꓓꓵꓽ ꓙꓽ ꓗꓴˍ ꓟ ꓢꓯꓼ ꓕꓱ ꓟ ꓡꓰ ꓠꓲ ꓞꓳ ꓤ ꓠꓽ ꓞꓳ ꓤ ꓟ ꓟꓲ ꓠꓯ ꓗꓪ ꓢꓷꓸ ꓠꓲꓹ ꓙꓳ ꓢꓴ ꓪ ꓡꓰ ꓐꓯ ꓔꓬ ꓡ ꓞꓳ ꓠꓯ ꓚꓬꓹ ꓟꓬꓽ ꓙꓳ ꓙꓳ ꓡ ꓥ ꓐꓯ ꓔꓬ ꓪꓴꓸ ꓡꓰ ꓖꓶ ꓓꓵꓽ ꓙ ꓚꓳ ꓕꓲ ꓢꓲ ꓕꓲ ꓟ ꓠꓬꓲ ꓣꓱꓽ ꓠꓯꓹ ꓪ꓿ ꓢꓯꓼ ꓬꓲ ꓫꓵꓹ ꓙꓰ ꓒ ꓕꓴ ꓗꓹ ꓕꓲ ꓫꓵꓽ ꓫꓵ ꓢꓪꓸ ꓠꓬꓲ ꓖꓶ ꓠꓲ ꓟꓽ ꓜꓳꓽ ꓡ ꓙꓳ꓿ ꓖꓳ ꓟ ꓑꓶꓸ ꓓꓴ ꓪꓴ-ꓢ ꓠꓬ ꓞꓳ ꓤ ꓠꓬ ꓞꓳ ꓤ ꓪꓽ ꓤ ꓠꓬ ꓪꓽ ꓤ ꓕꓱ ꓡꓱ ꓪꓴ-ꓢ ꓡꓰ ꓙꓽ ꓖꓶ ꓔ ꓟ ꓠꓽ ꓪꓴ-ꓢ ꓙꓽ ꓖꓶ ꓔ ꓟ ꓚꓱꓹ ꓕꓲ ꓟ ꓥꓳ꓿ ꓖꓳ ꓟ ꓑꓶꓸ ꓓꓴ ꓚꓴ ꓒꓯꓹ ꓐꓴ ꓠꓬꓲꓸ ꓟꓲ ꓣꓳ ꓮ ꓡꓲ ꓕꓲ ꓣꓳ ꓥ ꓟꓲ ꓦꓲ ꓙꓳ ꓗꓪ ꓙꓳ ꓢꓴ ꓥ ꓟꓲ ꓕꓱ ꓡꓱ ꓥꓳ꓿ ꓥꓪ ꓠꓬ ꓥꓪ ꓦꓲ ꓢꓲ ꓒꓽ ꓠꓬ ꓥꓪ ꓦꓲ ꓢꓲ ꓟ ꓠꓬ ꓕꓲ ꓧꓪꓽ ꓥ ꓐꓯ ꓠꓲꓹ ꓟ ꓟ ꓕꓲ ꓓꓵꓽ ꓙꓳ ꓢꓲ ꓠꓲ ꓠꓲꓹ ꓟ ꓥꓳ ꓡ ꓫꓵꓽ ꓠꓯ ꓠꓴ ꓕꓲ ꓟ ꓥ ꓕꓲ ꓟ ꓗꓷ ꓓ ꓠꓲꓹ ꓟ ꓟ ꓘꓶꓸ ꓟꓽ ꓥꓳ ꓡ ꓥ꓿ ꓖꓳ ꓡꓱ ꓠꓬꓲ ꓚꓴ ꓒꓯꓹ ꓐꓴ ꓦꓲ ꓘꓳꓼ ꓡ ꓞꓳ ꓠꓬꓲ ꓕꓲ ꓧꓪꓽ ꓓꓰ ꓥ ꓪ ꓐꓰ ꓕꓽ ꓟꓲ ꓡꓰ ꓝꓲ ꓡꓯ ꓥ꓿ ꓖꓳ ꓟ ꓑꓶꓸ ꓓꓴ ꓮꓸ ꓓꓯꓽ ꓐꓰ ꓬꓲ ꓪꓽ ꓠꓬ ꓕꓲ ꓪꓽ ꓔꓬ ꓕꓯ ꓠꓬ ꓮ ꓡꓲ ꓐꓯ ꓫꓸ ꓔꓳ ꓑꓶꓸ ꓟꓽ ꓙꓳ ꓙꓳ꓿ ꓦꓲ ꓢꓲ ꓒꓽ ꓦꓲ ꓢꓲ ꓟ ꓫꓸ ꓔꓳ ꓑꓶꓸ ꓙꓳ ꓟ ꓠꓬ ꓟꓽ ꓙꓳ ꓞꓳ ꓢꓴ ꓠꓬ ꓟꓽ ꓢꓷꓸ ꓥ꓾ ꓙꓳ ꓢꓴ ꓠꓬ ꓢꓷꓸ꓿ ꓠꓴ ꓪꓽ ꓠ ꓠꓬꓲ ꓠꓲꓹ ꓫꓵ ꓠꓬ ꓤ ꓟꓶ ꓮ ꓐꓴ ꓤ ꓟꓶ ꓮ ꓠ ꓠꓬꓲ ꓗꓹ꓾ ꓞꓳ ꓑ ꓤ ꓖꓶ ꓞꓳ ꓑ ꓮ ꓠ ꓠꓬꓲ ꓗꓹ꓾ ꓮ ꓡꓲ ꓗꓹ ꓐꓯ ꓟ ꓢꓷꓸ ꓖꓳ ꓟꓽ ꓓ ꓪ ꓮꓸ ꓙꓵ ꓘꓴ ꓕꓲ ꓢꓲ ꓠꓯꓸ ꓥ꓿ ꓖꓳ ꓟ ꓑꓶꓸ ꓓꓴ ꓦꓲ ꓢꓲ ꓒꓽ ꓦꓲ ꓢꓲ ꓟ ꓠꓬ ꓕꓲ ꓧꓪꓽ ꓗꓷ ꓡꓰꓳ ꓐꓯ ꓕꓯ ꓚꓵ ꓚꓵ ꓠꓲꓹ ꓟ ꓥꓳ ꓡꓯꓽ ꓘꓳ ꓡꓯ ꓟ ꓥ꓿ ꓕꓲ ꓧꓪꓹ ꓧꓪ ꓕꓲ ꓡꓰ ꓐꓯ ꓮꓽ ꓙꓵ ꓕꓲ ꓮ ꓠꓯ ꓠꓴ ꓒ ꓖꓶ ꓡ ꓛꓳ ꓟ ꓟꓲ ꓕꓽ ꓠꓬꓲ ꓪ ꓘꓳ ꓟ ꓠꓲꓹ ꓟ ꓚꓰꓼ ꓙꓳ ꓥꓳ ꓡꓯꓽ ꓘꓳ ꓫꓵꓽ ꓥ ꓟ ꓥ꓿ ꓖꓳ ꓡꓱ ꓕꓱ ꓟ ꓔꓯ ꓟꓳꓻ ꓘꓴ ꓕꓯ ꓠꓽ ꓮ ꓪꓴ-ꓢ ꓠꓯꓸꓼ ꓗꓪ ꓠꓯ ꓕꓲ ꓧꓪꓽ ꓓꓰ ꓥꓳ ꓐꓯ ꓠꓴ ꓟ ꓣꓳ ꓕꓱ ꓡꓱ ꓙꓽ ꓜꓲꓼ ꓡ ꓫꓵꓽ ꓕꓱ ꓡꓱ ꓙꓳ ꓥ꓿ ꓖꓳ ꓡꓱ ꓠꓬꓲ ꓪꓴ-ꓢ ꓡꓰ ꓕꓱ ꓡꓱ ꓕꓲ ꓦꓲ ꓡ ꓞꓳ ꓚꓱꓼ ꓔ ꓟ ꓥ ꓟꓲ ꓮꓽ ꓘꓶꓸ ꓒꓵꓽ ꓟ ꓥꓳ꓾ ꓕꓲ ꓧꓪꓽ ꓥꓳ ꓥ꓾ ꓬꓲꓻ ꓙ ꓢꓴ ꓚꓳ ꓒꓯꓹ ꓥꓳ꓿ ꓖꓳ ꓡꓱ ꓠꓬꓲ ꓪꓴ-ꓢ ꓠꓬ ꓣꓳ ꓔꓯ two in one ꓐꓯ ꓟ ꓟ ꓥ꓿ ꓖꓳ ꓡꓱ ꓠꓬꓲ ꓦꓲ ꓙꓳ ꓗꓪ ꓙꓳ ꓢꓴ ꓟꓽ ꓘꓶꓸ ꓐꓯ ꓢꓴ ꓡꓯ ꓐꓳ ꓖꓳ ꓐꓳ ꓦ two in one ꓐꓯ ꓟ ꓟ ꓥ꓿ ꓠꓬꓲ ꓟ ꓟ ꓕꓲ ꓧꓪꓽ ꓒꓬꓱꓼ ꓡ ꓟ ꓮ ꓢꓲ ꓡꓯꓼ ꓫꓵ ꓠꓲꓹ ꓟ ꓥꓳ ꓡ ꓟ ꓢꓲ ꓕꓲ ꓧꓪꓽ ꓚ ꓚ ꓟ ꓠꓽ ꓠ ꓘꓶꓸ ꓗꓷ ꓡ ꓟ ꓥ꓿ ꓖꓳ ꓡꓱ ꓠꓬꓲ ꓬꓲꓼ ꓤ ꓠꓬꓲ ꓤ ꓐꓴ ꓣꓳ ꓔꓯ ꓮ ꓡꓲ ꓥ ꓟꓲ ꓬꓲ ꓖ ꓙꓳ ꓙꓳ ꓕꓲ ꓧꓪꓽ ꓒꓬꓱꓼ ꓡ ꓠꓹ ꓟ ꓠꓬ ꓪꓴ-ꓢ ꓡꓰ ꓙꓽ ꓖꓶ ꓔ ꓟ ꓐꓴ ꓓꓴ ꓮꓽ ꓘꓶꓸ ꓜꓳꓽ ꓟ ꓐꓰ ꓪꓴ-ꓢ ꓗꓪ ꓐꓰ ꓙꓽ ꓖꓶ ꓔ ꓟ ꓬꓲ ꓚꓱꓹ ꓕꓲ ꓟ ꓥꓳ꓿ ꓮ ꓟꓶ ꓙꓲ-ꓢꓴ ꓐꓰ ꓘꓴ ꓜꓲ ꓞꓳ ꓥ ꓟꓲ ꓕꓲ ꓧꓪꓽ ꓥꓳ꓿ ꓮ ꓟꓶ ꓠꓬ ꓣꓳ ꓕꓲ ꓒꓳꓹ ꓗꓪ ꓛꓲ ꓡ ꓪ꓿ ꓮ ꓕꓯ ꓠꓬ ꓬꓲ-ꓩꓴ-ꓢꓴ ꓕꓳ ꓥꓪ ꓕꓱ ꓞꓹ ꓞꓲ ꓝꓲꓸ ꓗꓪ ꓕꓲ ꓧꓪꓹ ꓬꓲꓼ ꓙꓰ ꓢꓲ ꓡꓯ ꓖꓳ ꓛꓱꓽ꓿ ꓮ ꓡꓲꓳ ꓐꓯ ꓠꓬ ꓣꓳ ꓠꓽ ꓬꓲ ꓗꓳꓹ ꓓꓵꓽ ꓗꓪ ꓟ ꓡꓯꓼ ꓗꓸ ꓥ ꓡꓳ꓿ ꓙꓲ-ꓢꓴ ꓬꓰ-ꓢꓴ ꓠꓯꓸꓼ ꓗꓪ ꓟ ꓡꓯꓼ ꓗꓸ ꓝꓸ ꓞꓹ ꓟ ꓙꓲ-ꓢꓴ ꓬꓰ-ꓢꓴ ꓠꓬ ꓬꓲ ꓖꓳ ꓓꓱꓽ ꓥꓳ ꓐꓯˍ ꓥ꓿ ꓣꓳ ꓠꓬ ꓬꓲ ꓘꓴ ꓜꓲ ꓞꓳ ꓗꓪ ꓟ ꓡꓯꓼ ꓗꓸ ꓥꓳ꓿ ꓖꓳ ꓡꓱ ꓠꓬꓲ ꓙꓲ-ꓢꓴ ꓬꓰ-ꓢꓴ ꓠꓯꓸꓼ ꓗꓪ ꓟ ꓡꓯꓼ ꓗꓸ ꓠꓬꓲ ꓐꓯ ꓖꓴ ꓟꓽ ꓓ ꓙꓳ꓿ ꓟꓲ ꓠꓯ ꓞꓳ ꓫꓵꓽ ꓐꓴ ꓐꓯ ꓖꓴ ꓟꓽ ꓓ꓿ ꓡꓽ ꓧꓶꓹ ꓮꓽ ꓘꓽ ꓡꓳ ꓟꓲ ꓧꓪꓽ ꓒꓴ ꓧꓶꓽ ꓒ ꓡꓲ ꓢꓴ ꓮꓸ ꓫꓵ ꓥ ꓕꓯꓹ ꓒ ꓖꓸ ꓡ ꓒ ꓐꓯ ꓡꓰ ꓐꓯ ꓖꓴ ꓟꓽ ꓓ ꓪ꓿ ꓖꓳ ꓡꓱ ꓠꓬꓲ ꓣꓳ ꓕꓲ ꓡꓱ ꓕꓲ ꓠꓬ ꓙꓲ-ꓢꓴ ꓠꓯꓸꓼ ꓗꓪ ꓟ ꓡꓯꓼ ꓗꓸ ꓥꓳ ꓐꓯ ꓕꓯ ꓬꓳ-ꓦ ꓕꓳ ꓶ 15 ꓕꓱ 5 ꓝꓲ ꓗꓪ ꓠꓬ ꓠꓴ ꓪꓽ ꓠꓬ ꓙꓲ-ꓢꓴ ꓬꓰ-ꓢꓴ ꓠꓯꓸꓼ ꓗꓪ ꓟ ꓡꓯꓼ ꓗꓸ ꓥ ꓠꓬ ꓡꓰ ꓐꓯ ꓬꓲ ꓢꓶꓽ ꓓꓱꓼ ꓠ ꓔ ꓥ ꓐꓯ꓿ ꓕꓱ ꓟ ꓠꓬ ꓦ ꓕꓲ ꓒꓳꓹ ꓗꓪ ꓬꓲ ꓢꓶꓽ ꓓꓱꓼ ꓟ ꓔꓯ ꓐꓯ ꓥꓳ꓿ ꓚꓳ ꓒꓯꓹ ꓐꓴ ꓦ ꓗꓪ ꓠꓲꓹ ꓡꓱ ꓡ ꓟ ꓠꓽ ꓢꓴ ꓠꓲ ꓬꓰ ꓟꓽ ꓠꓸ ꓣꓳ ꓠꓲ ꓬꓰ ꓠ ꓔ ꓫꓵꓽ ꓥ꓿ ꓣꓳ ꓖꓶ ꓪꓴ-ꓢ ꓔꓯ ꓔꓲ ꓠ ꓔ꓾ ꓪꓴ-ꓢ ꓔꓯ ꓣꓳ ꓡꓯꓼ ꓙꓱ ꓠ ꓔ꓿ ꓮꓽ ꓔꓳ ꓔꓳ ꓕꓱ ꓡꓱ ꓠꓬꓹ ꓕꓱ ꓡꓱ ꓠꓲꓹ ꓡꓱ ꓡꓳ ꓫꓵꓽ ꓟꓽ ꓥ꓿ ꓢꓯꓼ ꓕꓵꓼ ꓠ ꓔ꓾ ꓠꓲꓹ ꓟ ꓡꓱ ꓠ ꓔ꓾ ꓪꓴ-ꓢ ꓠꓲ ꓪꓴ-ꓢ ꓣꓱꓽ ꓡ ꓥ꓿ ꓮ ꓕꓯ ꓖꓶ ꓠꓲꓹ ꓟ ꓟꓽ ꓡꓱ꓾ ꓮ ꓕꓯ ꓖꓶ ꓠꓲꓹ ꓟ ꓟꓽ ꓡꓱ꓾ ꓢꓴ ꓬꓲ ꓝꓲ꓾ ꓢꓴ ꓬꓲ ꓗ ꓝꓲ꓾ ꓟꓸ ꓢꓴ ꓓꓰ ꓬꓲ ꓗ ꓝꓲ꓾ ꓧꓳꓽ ꓢꓴ ꓓꓰ ꓬꓲ ꓗ ꓝꓲ꓿ ꓥꓪ ꓠꓬ ꓗꓪ ꓔ ꓤ ꓓꓰ ꓖꓽ ꓬꓰ ꓐꓯ ꓕꓯ ꓠꓲ ꓟꓽ ꓡꓳꓹ ꓢꓲ ꓣꓳ ꓘꓳ ꓣꓴ ꓞꓳ ꓕꓲ ꓟꓬ ꓟ ꓮꓽ ꓘꓶꓸ ꓟꓽ ꓥ ꓖꓶ ꓠꓲ ꓦꓲ ꓞꓲ ꓒꓶ ꓢꓯꓼ ꓟ ꓠꓲꓹ ꓡꓱ ꓡ ꓕꓽ ꓮ ꓡꓲ ꓥ ꓟꓲ ꓪꓴ-ꓢ ꓟꓲ ꓓꓳꓽ ꓟ ꓠꓬ ꓣꓳ ꓠꓯꓸꓼ ꓗꓪ ꓓꓳ ꓡ ꓥ ꓟꓽ ꓥ꓿ ꓖꓳ ꓡꓱ ꓚꓴ ꓒꓯꓹ ꓐꓴ ꓠꓲꓹ ꓡꓱ ꓡ ꓟ ꓠꓬ ꓣꓳ ꓠꓲꓹ ꓬꓰ ꓠ ꓔ ꓥ꓿ ꓡ ꓞꓳ ꓕꓲ ꓣꓳ ꓠꓲ ꓜꓲꓽ ꓜꓲꓽ ꓑꓲꓹ ꓑꓲ ꓬꓰ ꓟꓽ ꓠ꓿ ꓣꓳ ꓠꓲꓹ ꓡꓱ ꓕꓽ ꓢꓲ ꓠꓲ ꓪꓴ-ꓢ ꓟꓲ ꓓꓳꓽ ꓓꓳ ꓡ ꓥ꓿ ꓖꓳ ꓡꓱ ꓠꓬꓲ ꓣꓳ ꓠꓬ ꓙꓲ-ꓢꓴ ꓬꓰ-ꓢꓴ ꓠꓯꓸꓼ ꓗꓪ ꓔꓬ ꓟ ꓥ ꓟ ꓐꓴ ꓓꓴ ꓣꓳ ꓠꓬ ꓢꓯꓼ ꓟꓬ ꓬꓲ ꓚꓰ ꓗꓳ-ꓑꓲ-ꓣꓯꓼ ꓕꓲ ꓟ ꓮꓽ ꓢꓳ ꓕꓲ ꓖꓶ ꓐꓯ ꓖꓴ ꓥ꓿ ꓪꓴ-ꓢ ꓬꓲ ꓢꓯꓼ ꓟꓬ ꓝꓸ ꓟ ꓢꓲ ꓒꓽ ꓗꓳ-ꓑꓲ-ꓣꓯꓼ ꓕꓲ ꓟ ꓔꓯ ꓝꓸ ꓞꓹ ꓟ ꓡ ꓞꓳ ꓥ ꓟ ꓐꓴ ꓓꓴ ꓣꓳ ꓠꓬ ꓮ ꓡꓲ ꓥ ꓟꓲ ꓦ ꓗꓪ ꓧꓪꓸ ꓛꓲ ꓠꓽ ꓔ ꓪ ꓫꓵ ꓡ ꓞꓳ ꓔꓲ ꓥ ꓪ꓿ ꓕꓲ ꓧꓪꓹ ꓪ ꓠꓬ ꓮ ꓡꓲ ꓟ ꓖꓶ ꓕꓱ ꓡꓱ ꓥꓳ꓿ ꓕꓲ ꓪꓰ ꓛꓳꓹ ꓕꓯ ꓠꓬ ꓕꓲ ꓙꓵꓹ ꓐꓶꓽ ꓖꓶ ꓮꓸ ꓫꓵ ꓟꓽ ꓘꓶ ꓡ ꓥ꓿ ꓡ ꓟ ꓠꓬ ꓢꓶꓽ ꓡꓰ ꓣꓳ ꓖꓶ ꓮꓽ ꓘꓶꓸ ꓛꓳꓽ ꓘꓶꓽ꓿ ꓖꓳ ꓡꓱ ꓖꓶ ꓟꓸ ꓟꓲ ꓟ ꓥꓪꓽ ꓧꓶ ꓛꓲ ꓵ ꓖꓶ ꓕꓽ ꓡꓰ ꓗ ꓡ꓿ ꓮ ꓟꓶ ꓬꓰ ꓪꓳ꓿ ꓳ ꓔ ꓠꓲ ꓟꓸ ꓟꓲ ꓟ ꓵ ꓕꓯ ꓠꓲ ꓔ ꓔꓯ ꓕꓽ ꓵ꓿ ꓳ ꓑ ꓔꓲ ꓠꓲ ꓗꓳ ꓡꓳ ꓗꓳ ꓡꓳ ꓐꓯ ꓙꓲ ꓬꓰ ꓥꓳ꓿ ꓖꓳ ꓡꓱ ꓠꓬꓲ ꓛꓳꓽ ꓒꓯꓹ ꓐꓴ ꓮ ꓡꓲ ꓖꓶ ꓪꓴ-ꓢ ꓐꓱ ꓶ ꓟ ꓖꓶ ꓬꓲ ꓙꓲ ꓔꓯ ꓖꓶ ꓠꓽ ꓔ ꓐꓷˍ꓿ ꓪꓴ-ꓢ ꓐꓱ ꓶ ꓬꓲ ꓙꓲ ꓖꓶ ꓟꓽ ꓡꓳꓻ ꓣꓳ ꓗꓳ ꓡꓳ ꓠꓯꓸꓼ ꓗꓪ ꓚꓵ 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 ꓣꓳ ꓠꓯꓸꓼ ꓗꓪ ꓪꓴ-ꓢ ꓐꓱ ꓶ ꓢꓲ ꓒꓽ ꓐꓱ ꓶ ꓬꓲ ꓙꓲ ꓟ ꓖꓶ ꓡꓳ ꓕꓯ ꓠꓬ ꓮ ꓡꓲ ꓥ ꓟꓲ ꓪꓴ-ꓢ ꓥꓳ ꓣꓳ ꓔꓯ ꓣꓱꓽ ꓡ ꓥꓳ ꓡꓯ꓿ ꓖꓳ ꓡꓱ ꓠꓬꓲ ꓥꓪ ꓠꓬ ꓮ ꓡꓲ ꓐꓯ ꓠꓴ ꓪꓽ ꓠꓬ ꓥꓪ ꓐꓰ ꓙꓻ ꓡꓯꓽ ꓘꓳ ꓠꓬ ꓥꓪ ꓟꓲ ꓠꓴ ꓪꓽ ꓠꓯꓸꓼ ꓗꓪ ꓔꓬ ꓡ ꓥꓳ ꓕꓱ ꓡꓱ ꓐꓯ꓿ ꓖꓳ ꓡꓱ ꓠꓬꓲ ꓛꓳꓽ ꓒꓯꓹ ꓐꓴ ꓣꓳ ꓠꓬꓲꓸ ꓟꓲ ꓗꓪ ꓐꓰ ꓪꓽ ꓘꓴ ꓡꓯ꓿ ꓪꓴ-ꓢꓺꓳ ꓥꓪ ꓠꓲꓹ ꓟ ꓗ ꓘꓶꓽ ꓒꓴ ꓖꓶˍ ꓥꓳ꓿ ꓥꓪ ꓠꓯꓸꓼ ꓗꓪ ꓣꓱꓽ ꓡꓯ꓾ ꓥꓪ ꓠꓯꓸꓼ ꓗꓪ ꓠꓴ ꓡꓰ ꓝꓲ ꓡꓯ꓿ ꓣꓳ ꓕꓱ ꓡꓱ ꓪꓽ ꓘꓴ ꓢꓲ ꓪꓴ-ꓢ ꓖꓶ ꓟꓲꓽ ꓬꓰ ꓠꓹ ꓪꓽ ꓫꓵꓽ ꓥ꓿ ꓪꓴ-ꓢ ꓠꓬ ꓣꓳ ꓠꓲꓹ ꓟ ꓗ ꓘꓶꓽ ꓟꓽ ꓒꓴ ꓔ ꓠꓬꓲ ꓜꓲꓽ ꓜꓲꓽ ꓒꓰꓹ ꓐꓲ ꓪꓴ-ꓢ ꓠꓬ ꓟꓽ ꓔꓷꓹ ꓓꓵꓽ ꓡ꓿ ꓪꓴ-ꓢ ꓠꓬ ꓠꓱ ꓠꓲꓹ ꓙꓳˍ ꓟ ꓪꓴ-ꓢ ꓥ꓿ ꓖꓳ ꓡꓱ ꓛꓳ ꓒꓯꓹ ꓐꓴ ꓣꓳ ꓚꓵ ꓚꓵ ꓠꓲꓹ ꓟ ꓗ ꓘꓶꓽ ꓒꓴ ꓖꓶ꓿ ꓚꓵ ꓚꓵ ꓣꓳ ꓠꓯꓸꓼ ꓗꓪ ꓪꓴ-ꓢ ꓡꓰ ꓧꓶꓸ ꓕꓯ ꓟꓽ ꓔꓳꓹ ꓜꓳꓽ ꓠꓬꓲ ꓫꓵꓽ ꓪꓽ ꓠꓬꓲˍ ꓟ ꓢꓯꓼ ꓪꓽ ꓣꓳ ꓠꓯꓸꓼ ꓗꓪ ꓓꓳ ꓡ ꓥ꓿ ꓖꓳ ꓡꓱ ꓣꓳ ꓮ ꓡꓲ ꓥ ꓟꓲ ꓦꓻ ꓕꓲ ꓒꓳꓹ ꓗꓪ ꓠꓲꓹ ꓡꓱ ꓢꓴ ꓬꓰ ꓡꓯ ꓐꓰ ꓕꓱ ꓡꓱ ꓢꓯꓼ ꓖꓶ ꓠꓲꓹ ꓫꓵˍ ꓥ꓿ ꓮꓸ ꓫꓵ ꓐꓴ ꓓꓴ ꓣꓳ ꓠꓬ ꓦꓻ ꓗꓪ ꓢꓲ ꓒꓽ ꓔꓯ ꓝꓸ ꓞꓹ ꓟ ꓡ ꓞꓳ ꓥꓳ꓿ ꓖꓳ ꓡꓱ ꓠꓬꓲ ꓛꓳ ꓒꓯꓹ ꓐꓴ ꓣꓳ ꓮ ꓡꓲ ꓕꓱ ꓥ ꓟꓲ ꓙꓲ-ꓢꓴ ꓬꓰ-ꓢꓴ ꓠꓯꓸꓼ ꓗꓪ ꓮ ꓡꓲ ꓥ ꓟꓲ ꓝꓸ ꓞꓹ ꓢꓲ ꓠꓲ ꓢꓲ ꓒꓽ ꓠꓯꓸꓼ ꓗꓪ ꓕꓲ ꓠꓬꓲ ꓗꓸ ꓡꓯꓸ ꓕꓲ ꓠꓬꓲ ꓬꓲ ꓢꓶꓽ ꓓꓱꓽ ꓓꓴ ꓡ ꓝꓲ ꓡꓯ꓿ ꓕꓲ ꓧꓪꓸ ꓧꓪꓸ ꓠꓬ ꓣꓳ ꓠꓬ ꓙꓲ-ꓢꓴ ꓬꓰ-ꓢꓴ ꓠꓯꓸꓼ ꓗꓪ ꓥꓪ ꓠꓬ ꓪꓴ-ꓢ ꓤ ꓠꓱ ꓥꓳ ꓐꓯˍ ꓟꓲ ꓕꓲ ꓧꓪꓸ ꓧꓪꓸ ꓠꓬ ꓟꓷꓽ ꓠꓷꓹ ꓛꓲ ꓤ ꓗꓷ ꓡ꓿ ꓕꓲ ꓧꓪꓸ ꓧꓪꓸ ꓥ ꓠꓯꓼ ꓪꓴ-ꓢ ꓦ ꓡꓱ ꓢꓴ ꓐꓯ ꓶ ꓕꓲ ꓧꓪꓸ ꓧꓪꓸ ꓣꓳ ꓟꓷꓽ ꓠꓷꓹ ꓘꓶꓽ ꓗꓪ ꓡꓰ ꓗꓷ ꓡꓰ꓾ ꓣꓳ ꓬꓰˍ ꓟ ꓢꓯꓼ ꓕꓵꓼˍ ꓟ ꓟꓽ ꓡꓳꓼ ꓕꓱ ꓡꓱ ꓗꓷ ꓡꓰ꓿ ꓖꓳ ꓡꓱ ꓠꓬꓲ ꓣꓳ ꓠꓬ ꓢꓲ ꓒꓽ ꓬꓰ-ꓢꓴ ꓠꓯꓸꓼ ꓗꓪ ꓡꓰ ꓔꓬ ꓠꓬ ꓮ ꓡꓲ ꓥ ꓟꓲ ꓕꓲ ꓫꓵꓽ ꓠꓬ ꓣꓳ ꓠꓯꓸꓼ ꓗꓪ ꓟꓲꓽ ꓬꓰ ꓡ ꓥꓳ꓿ ꓔꓯ ꓥꓳ ꓕꓲ ꓟ ꓕꓲ ꓬꓲ ꓚ ꓟ ꓕꓲ ꓑ ꓬꓲ ꓘꓴꓽ ꓙꓳ ꓬꓲ ꓐꓽ ꓙꓳ ꓬꓲ ꓐꓽ ꓙꓳ꓿ ꓖꓳ ꓡꓱ ꓖꓶ ꓔꓲ ꓗꓪ ꓗꓷ ꓕꓯ ꓠꓬ ꓮ ꓡꓲ ꓗꓪ ꓙꓳ ꓪ꓿ ꓗꓴ ꓡꓱ ꓣꓳ ꓔꓯ ꓕꓱ ꓡꓱ ꓐꓯˍ ꓫꓵ꓿ ꓠꓴ ꓪꓽ ꓠꓬ ꓢꓲ ꓒꓽ ꓠꓯꓸꓼ ꓗꓪ ꓔꓬ ꓐꓯˍ ꓟ ꓕꓲ ꓫꓵꓽ ꓔꓯ ꓐꓯˍ ꓥ ꓥ꓿ ꓕꓲ ꓫꓵꓽ ꓔꓯ ꓐꓯˍ ꓫꓵ ꓥꓳ꓿ ꓗꓴ ꓡꓱ ꓣꓳ ꓠꓬ ꓢꓲ ꓒꓽ ꓬꓰ-ꓢꓴ ꓙꓲ-ꓢꓴ ꓠꓯꓸꓼ ꓗꓪ ꓔꓬ ꓐꓯ ꓕꓯ ꓮ ꓡꓲ ꓥ ꓟꓲ ꓕꓳ ꓕꓲ ꓟ ꓠꓬꓲ ꓗꓷ ꓕꓯ ꓕꓲ ꓟ ꓠꓬꓲ ꓗꓴ ꓚ ꓗꓪ ꓠꓬ ꓮꓸ ꓫꓵ ꓗ ꓞꓹ ꓕꓳ ꓶ ꓕꓲ ꓟ ꓗ ꓞꓹ ꓡꓰ ꓟ ꓥ꓿ ꓗꓴ ꓡꓱ ꓠꓬꓲ ꓙꓲ-ꓢꓴ ꓬꓰ-ꓢꓴ ꓡꓰ ꓣꓳ ꓔꓯ ꓔ ꓙ ꓡꓳ ꓙ ꓥ ꓐꓯˍ ꓫꓵ꓿ ꓗꓴ ꓡꓱ ꓙꓲ-ꓢꓴ ꓬꓰ-ꓢꓴ ꓠꓯꓸꓼ ꓗꓪ ꓔꓬ ꓟ ꓠꓬ ꓮ ꓡꓲ ꓥ ꓟꓲ ꓣꓳ ꓠꓬ ꓦ ꓗꓪ ꓠꓲꓹ ꓡꓱ ꓡ ꓟ ꓙꓳ꓿ ꓮ ꓡꓲ ꓥ ꓟꓲ ꓦ ꓗꓪ ꓪꓴꓽ ꓡ ꓓꓴ ꓙꓳ꓿ ꓗꓴ ꓡꓱ ꓛꓳ ꓒꓯꓹ ꓐꓴ ꓣꓳ ꓮ ꓡꓲ ꓕꓲ ꓥ ꓟꓲ ꓢꓲ ꓒꓽ ꓠꓯꓸꓼ ꓗꓪ ꓟ ꓡꓯꓼ ꓗꓸ ꓛꓳ ꓒꓯꓹ ꓬꓰ ꓠ ꓗꓹ ꓥ꓿ ꓝꓮꓲ ꓠꓬ ꓣꓳ-ꓟ ꓕꓳ ꓶ 13 ꓕꓱ 14 ꓝꓲ꓾ ꓣꓳ-ꓟ ꓕꓳ ꓶ 13 ꓕꓱ 14 ꓝꓲ ꓮꓽ ꓙꓵ ꓢꓴ ꓗꓸ ꓠꓯꓸ ꓢꓲ ꓗꓪ ꓐꓯ ꓓꓴ ꓡꓯ꓿ ꓢꓲ ꓒꓽ ꓬꓰ-ꓢꓴ ꓙꓲ-ꓢꓴ ꓔꓯ ꓐꓴ ꓞꓶꓽ ꓖꓪ ꓟ ꓡꓰ ꓐꓰ ꓖꓪꓽ ꓔ ꓢꓲ ꓧꓪꓽ ꓗꓴꓸ ꓓꓵ ꓦꓯꓸ ꓠꓲꓹ ꓙꓵꓽˍ ꓟ ꓔꓯ ꓠꓲꓹ ꓘꓪꓽ ꓫꓵꓻ ꓡꓰ ꓝꓲ ꓓꓴ ꓬꓲ ꓚꓱꓹ ꓕꓽ ꓫꓬꓹ꓿ ꓖꓳ ꓠꓬꓲꓸ ꓟꓲ ꓢꓲ ꓒꓽ ꓬꓰ-ꓢꓴ ꓔꓯ ꓐꓴ ꓞꓶꓽ ꓖꓪ ꓟ ꓡꓰ ꓐꓯ ꓔꓯ ꓥꓪ ꓖꓶ ꓔꓯ ꓥꓳ ꓕꓲ ꓟ ꓔꓯ ꓡ ꓔꓯ ꓤ ꓐꓯ ꓟꓸ ꓖꓶ ꓠꓲꓹ ꓫꓵˍ ꓕꓱ ꓟ ꓮꓸ ꓫꓵˍ ꓐꓯ ꓞꓶꓽ꓾ ꓮꓸ ꓫꓵ ꓐꓯ ꓞꓶꓽ ꓥ꓾ ꓡꓲ ꓢꓴ ꓐꓯ ꓞꓶꓽ꓿ ꓪꓴꓸ ꓕꓽ ꓡꓰ ꓐꓯˍ ꓣꓳ ꓠꓴ ꓪꓽ ꓠꓬ ꓡꓰ ꓐꓯˍ ꓙꓲ-ꓢꓴ ꓬꓰ-ꓢꓴ ꓔꓯ ꓐꓴ ꓞꓶꓽ ꓖꓪ ꓟ ꓡꓰ ꓐꓯ ꓡꓯ꓿ ꓬꓲ ꓐꓶꓽ ꓡꓰ ꓐꓲ ꓡ ꓡꓰ ꓟꓽ ꓢꓷ ꓕꓲ ꓔꓲ ꓗꓪ ꓡꓰ ꓐꓯˍ ꓬꓰ-ꓢꓴ ꓙꓲ-ꓢꓴ ꓔꓯ ꓐꓴ ꓞꓶꓽ ꓖꓪ ꓟ ꓡꓰ ꓖꓪꓽ ꓗꓷ ꓕꓱ ꓡꓱ ꓐꓯˍ꓿ ꓖꓳ ꓡꓱ ꓠꓬꓲ ꓛꓳꓽ ꓒꓯꓹ ꓐꓴ ꓣꓳ ꓖꓳ ꓓꓱꓽ ꓟ ꓢꓲ ꓐꓱ ꓞꓶꓽ ꓟ ꓕꓱ ꓡꓱ ꓗꓷ ꓕꓽ ꓡꓰ ꓗꓷ ꓡꓰ ꓪ꓿ ꓕꓲ ꓧꓪꓽ ꓟꓽ ꓗꓷ ꓡꓰ ꓮꓽ ꓢꓳꓸ ꓐꓯ ꓞꓶꓽ ꓖꓪ ꓡꓳ ꓦ ꓟꓽ ꓥ ꓠꓽ ꓥꓪ ꓡꓰ ꓟꓽ ꓠꓶꓽ ꓢꓲ ꓟꓽ꓿ ꓖꓳ ꓡꓱ ꓗꓹ ꓟꓶ ꓕꓲ ꓐꓹ ꓥꓪ ꓠꓲ ꓖꓳꓽ ꓗꓷ ꓕꓯ ꓠꓬ ꓐꓴ ꓞꓶꓽ ꓟ ꓢꓲ ꓥꓪ ꓖꓳ ꓓꓱꓽ ꓟ ꓠꓬ ꓕꓲ ꓪꓺꓼ ꓛꓱꓼ ꓡ ꓪ ꓐꓯ ꓠꓲꓹ ꓫꓵˍ ꓟ ꓮꓸ ꓫꓵ ꓥ꓿ ꓣꓱꓽ ꓠꓬ ꓙꓲ-ꓢꓴ ꓬꓰ-ꓢꓴ ꓔꓯ ꓐꓴ ꓞꓶꓽ ꓖꓪ ꓟ ꓡꓰ ꓖꓪꓽ ꓔ꓿ ꓬꓲ ꓟꓶꓽ ꓗꓪ ꓡꓰ ꓐꓯ ꓓꓵ ꓗꓪ ꓖꓳ ꓢꓲ ꓠꓲ ꓘꓪꓽ ꓖꓳ ꓓꓱ ꓦꓯꓸ ꓠꓲꓹ ꓙꓵꓽˍ ꓟ ꓔꓯ ꓠꓲꓹ ꓘꓪꓽ ꓫꓵ ꓡꓰ ꓓꓴ ꓬꓲ ꓚꓱꓹ ꓕꓽ ꓫꓬꓹ ꓐꓯˍ ꓫꓵ꓿ ꓐꓬ ꓡꓰ ꓓꓴ ꓛꓵꓽ ꓡꓳ ꓓꓴ ꓕꓱ ꓟ ꓔꓯ ꓬꓲ ꓒꓲꓼ ꓕꓽ ꓒꓴ ꓐꓱ ꓫꓬ ꓠꓯ ꓙꓲ ꓖꓴ ꓟꓽ ꓙꓳ ꓬꓲ ꓒꓲꓼ ꓖꓼ ꓕꓽ ꓒꓴ ꓙꓳ ꓐꓱ ꓫꓵ꓿ ꓙꓲˍ ꓟ ꓧꓹ ꓟ ꓔꓯ ꓒꓴ ꓖꓴ ꓟꓽ ꓓ ꓟꓽ ꓧꓹ ꓟ ꓔꓯ ꓖꓼ ꓒꓴ ꓠꓬ ꓖꓪ ꓟꓽ ꓧꓹ ꓟ ꓔꓶ ꓓꓳ ꓡ ꓥꓳ ꓡꓯ ꓖꓼ ꓟ ꓥ꓿ ꓖꓳ ꓡꓱ ꓠꓬꓲ ꓚꓴ ꓒꓯꓹ ꓐꓴ ꓣꓳ ꓠꓬ ꓡꓰ ꓖꓶ ꓟꓽ ꓧꓹ ꓟ ꓔꓯ ꓚꓱꓹ ꓟ ꓕꓽ ꓒꓴ ꓐꓯˍ ꓟ ꓟꓽ ꓧꓹ ꓟ ꓔꓯ ꓠꓲ ꓞꓲꓽ ꓔ ꓢꓲ ꓠꓲ ꓧꓹ ꓟ ꓔꓯ ꓬꓰ ꓖꓴ ꓟꓽ ꓓ꓿ ꓖꓳ ꓡꓱ ꓖꓶ ꓟꓲ ꓠꓯ ꓡ ꓞꓳ ꓠꓽ ꓠꓲ ꓙꓲˍ ꓟ ꓔꓯ ꓬꓰ ꓖꓴ ꓟꓽ ꓓ ꓖꓶ ꓟꓽ ꓙꓲˍ ꓟ ꓔꓯ ꓙꓳ ꓮ ꓡꓲ ꓐꓯ ꓬꓲ ꓒꓲꓼ ꓒꓴ ꓟ ꓞꓳ ꓤ ꓕꓲ ꓫꓵꓽ ꓟ ꓬꓲ ꓫꓱꓹ ꓕꓱ ꓡꓱ ꓗꓹ ꓐꓷ꓿ ꓖꓳ ꓡꓱ ꓠꓬꓲ ꓣꓳ ꓮ ꓡꓲ ꓕꓱ ꓥ ꓟꓲ ꓙꓲˍ ꓟ ꓬꓲ ꓒꓲꓼ ꓟꓽ ꓢꓲ ꓒꓴ ꓪ ꓡꓰ ꓝꓲ ꓡꓯ꓿ ꓖꓳ ꓠꓬꓲ ꓙꓲˍ ꓟ ꓓꓵꓽ ꓡ ꓥꓳ꓿ ꓖꓳ ꓡꓱ ꓠꓬꓲ ꓣꓳ ꓜꓲ ꓗꓪ ꓘꓶꓻ ꓬꓲ ꓚꓲˍ ꓟ ꓠꓬ ꓙꓲ-ꓢꓴ ꓬꓰ-ꓢꓴ ꓔꓯ ꓐꓴ ꓞꓶꓽ ꓖꓪ ꓟ ꓡꓰ ꓖꓪꓽ ꓢꓲ ꓠꓲ ꓣꓳ ꓠꓯꓸꓼ ꓗꓪ ꓮ ꓡꓲ ꓐꓯ ꓧꓪꓽ ꓖꓳ ꓓꓱ ꓦꓯꓸ ꓠꓲꓹ ꓙꓵꓽˍ ꓟ ꓕꓱ ꓡꓱ ꓫꓵꓽ ꓬꓲ ꓚꓱꓹ ꓕꓽ ꓫꓬꓹ ꓕꓱ ꓡꓱ ꓣꓳ ꓔꓯ ꓕꓱ ꓡꓱ ꓐꓯ ꓖꓶ ꓡ ꓟ ꓐꓴ ꓓꓴ ꓮꓽ ꓘꓶꓸ ꓠꓲꓹ ꓘꓪꓽ ꓫꓵ ꓓꓴ ꓙꓳˍ ꓡꓳ ꓥ꓿ ꓖꓳ ꓡꓱ ꓠꓬꓲ ꓕꓱ ꓗꓪ 2 ꓘꓳ-ꓡꓲ-ꓕꓴ ꓕꓳ 3 ꓕꓱ 2 ꓝꓲꓸ ꓐꓰ 3 ꓝꓲꓸ ꓗꓪ ꓠꓬꓲ ꓣꓳ ꓠꓬ ꓙꓲ-ꓢꓴ ꓬꓰ-ꓢꓴ ꓬꓲ ꓕꓳ ꓡꓯꓼ ꓫꓴ ꓥꓳ ꓐꓯˍ ꓟ ꓕꓱ ꓚꓳ ꓟꓽ ꓖꓳ ꓡꓱ ꓠꓬꓲ ꓠꓬꓲꓸ ꓟꓲ ꓣꓳ ꓪꓴ-ꓢ ꓤ ꓠꓱ ꓐꓴ ꓠꓬ ꓕꓳ ꓡꓯꓼ ꓫꓴ ꓕꓲ ꓟ ꓥ ꓙꓳ꓿ ꓠꓬꓲꓸ ꓟꓲ ꓤ ꓡꓯꓸ ꓟꓶ ꓡꓯꓸ ꓐꓴ ꓬꓲꓼ ꓤ ꓕ ꓟ ꓦꓬꓼ ꓠꓬꓲ ꓗꓪ ꓕꓳ ꓕꓲ ꓚꓳ ꓐꓳ ꓔꓯ ꓕꓲ ꓧꓪꓹ ꓵ ꓠꓽ ꓠꓽ ꓬꓰ꓿ ꓮ ꓠꓬꓲ ꓧꓪꓹ ꓵ ꓮ ꓒꓴ ꓡꓳ ꓢ ꓘꓶ ꓢꓷ ꓛꓬ ꓮ ꓠꓬꓲ ꓧꓪꓹ ꓵ ꓥꓪ ꓕꓲ ꓧꓪꓹ ꓠꓽ ꓟꓽ ꓵ ꓟꓽ ꓥ꓿ ꓥꓪ ꓠꓴꓽ ꓖꓳ ꓔꓲ ꓥꓪ ꓥꓪ ꓟꓽ ꓗꓶꓸ ꓠꓬ ꓕꓲ ꓧꓪꓹ ꓵ ꓠꓴ ꓖꓶ ꓦ ꓑꓸ ꓵ ꓖꓳ ꓔꓲ ꓵ ꓗꓹ ꓛꓲ ꓔꓯ ꓟꓽ ꓥ꓿ ꓮ ꓔꓳ ꓬꓲ ꓑꓲꓹ ꓓꓳ ꓡ ꓪ ꓡꓳ ꓡꓰ ꓵ ꓠꓴ ꓡꓰ ꓗꓹ ꓛꓲ ꓕꓲ ꓗꓪ ꓐꓯ ꓠꓲꓹ ꓫꓵˍ ꓟ ꓠꓴ ꓪꓽ ꓠꓬꓲ ꓙꓲ-ꓢꓴ ꓬꓰ-ꓢꓴ ꓬꓲ ꓕꓳ ꓶ ꓡꓯꓼ ꓫꓴ ꓥꓳ ꓐꓯˍ ꓟ ꓐꓴ ꓓꓴ ꓢꓴ ꓟꓽ ꓦ ꓡꓱ ꓢꓴ ꓠꓴ ꓔꓯ ꓪꓴ-ꓢ ꓤ ꓠꓱ ꓥ ꓟ ꓵ ꓟꓶ ꓡꓰ ꓝꓲ ꓐꓯˍ ꓫꓬꓼ ꓠꓯ꓾ ꓪꓴ-ꓢ ꓤ ꓠꓱ ꓥ ꓟ ꓢꓷꓸ ꓡꓰ ꓝꓲ ꓐꓯˍ ꓫꓬꓼ ꓠꓯ꓾ ꓪꓴ-ꓢ ꓤ ꓠꓱ ꓥ ꓟ ꓬꓲ ꓪꓽ ꓖꓶ ꓠꓲ ꓠꓴ ꓐꓱ ꓶ ꓠ ꓠꓬꓲ ꓘꓶꓽ ꓙꓳ ꓡ ꓝꓲ ꓐꓯˍ ꓫꓬꓼ ꓠꓯ꓾ ꓮ ꓛꓬ ꓬꓲ ꓛꓳꓽ ꓟꓽ ꓔꓬ꓿ ꓮ ꓟ ꓗꓹ ꓛꓲ ꓠꓬꓲ ꓜꓲ ꓠꓲ ꓥꓪ ꓟꓽ ꓠꓽ ꓠ ꓐꓯ ꓔꓬ ꓥꓪ ꓠꓯ ꓫꓱꓸ ꓖꓶ ꓟꓴꓽ ꓖꓪ ꓖꓪ ꓔꓯ ꓠꓴ ꓖꓶ ꓗꓹ ꓛꓲ ꓫꓵꓻ ꓐꓯ ꓡ ꓣꓳ꓿ ꓖꓳ ꓡꓱ ꓛꓳꓽ ꓒꓯꓹ ꓣꓳ ꓟꓲ ꓠꓯ ꓗꓪ ꓢꓯꓸ ꓔꓬ ꓕꓯ ꓠꓬ ꓣꓳ ꓖꓶ ꓕꓳ ꓶ ꓡꓯꓼ ꓫꓴ ꓕꓲ ꓚꓳ ꓥ ꓐꓯˍ ꓟ ꓑꓶꓸ ꓓꓴ ꓣꓳ ꓠꓲꓹ ꓠꓵ ꓢꓴ ꓬꓰ-ꓢꓴ ꓙꓲ-ꓢꓴ ꓡꓰ ꓖꓶ ꓡ ꓟ ꓕꓳ ꓶ ꓕꓲ ꓟ ꓣꓳ ꓖꓳ ꓓꓱ ꓕꓲ ꓟ ꓡꓯꓼ ꓫꓵ ꓣꓳ ꓔꓯ ꓣꓳ ꓤ ꓟꓳ ꓪ ꓡꓰ ꓝꓲ ꓡꓯ꓾ ꓡꓯꓼ ꓫꓵ ꓣꓳ ꓔꓯ ꓣꓳ ꓡꓯꓼ ꓫꓵ ꓐꓲ ꓫꓴ ꓪ ꓡꓰ ꓝꓲ ꓡꓯ꓿ ꓠꓬꓲ ꓟꓲ ꓡꓯꓼ ꓒꓯꓹ ꓝꓸ ꓟ ꓦꓰꓼ ꓠꓬꓲ ꓗꓪ ꓟꓯꓸ ꓡꓯꓸ ꓟ ꓠꓬ ꓮ ꓟꓬ ꓛꓲ ꓐꓲ ꓫꓴ ꓠꓴ ꓪꓽ ꓢꓯ ꓐꓯ ꓟꓽ ꓠ ꓗꓪ ꓛꓲ ꓐꓲ ꓫꓴ ꓫꓵ ꓥꓳ꓿ ꓕꓲ ꓡꓬ ꓔꓲ ꓠꓲ ꓐꓲ ꓫꓴꓽ ꓠꓯ ꓪ꓿ ꓠꓲꓹ ꓠꓲ ꓢꓴ ꓐꓴ ꓡꓰ ꓡꓯꓼ ꓒꓯꓹ ꓧꓶ ꓬꓰ ꓕꓽ ꓗꓪ ꓛꓲ꓾ ꓟꓰ-ꓣꓲ-ꓓ ꓐꓴ ꓡꓰ ꓡꓯꓼ ꓒꓯꓹ ꓡꓵ ꓟꓽ ꓘꓴ ꓡ ꓗꓪ ꓛꓲ꓾ ꓐꓲ ꓫꓴꓽ ꓗꓹ ꓔ ꓠꓴ ꓟ ꓠꓽ ꓐꓲ ꓫꓴꓽ ꓟꓽ ꓘꓴ ꓔ ꓠꓹ ꓟ ꓠꓲ ꓜꓳꓽ ꓪ ꓪ ꓔꓴ ꓗꓪ ꓔ ꓔ ꓔ ꓔ ꓐꓯ ꓩꓴ ꓡ ꓥꓳ ꓡꓯ ꓥ ꓟ ꓥ꓿ ꓮꓸ ꓫꓵ ꓑꓶꓸ ꓓꓴ ꓐꓲ ꓫꓴꓽ ꓤ ꓐꓲ ꓡꓳꓹ ꓬꓰ ꓟ ꓦꓬꓼ ꓠꓬꓲ ꓕꓲ ꓟ ꓥꓳ꓿ ꓖꓶ ꓡꓰ ꓟꓯꓼ ꓗꓷ ꓠꓯꓸ ꓠꓬ ꓥ ꓟꓽ ꓢꓷ ꓪ ꓕꓲ ꓟ ꓠꓲ ꓖꓳ ꓡꓱ ꓠꓬꓲ ꓣꓳ ꓔꓯ ꓥ ꓟꓲ ꓙꓲ-ꓢꓴ ꓬꓰ-ꓢꓴ ꓣꓳ ꓔꓯ ꓠꓬꓲ ꓡꓰ ꓐꓯ ꓟꓯꓻ ꓡꓰ ꓟꓽ ꓥꓳ ꓐꓯˍ ꓟ꓿ ꓖꓳ ꓡꓱ ꓠꓬꓲ ꓣꓳ ꓟꓲ ꓠꓯ ꓗꓪ ꓢꓷꓸ ꓡꓰ ꓕꓯ ꓮ ꓡꓲ ꓥ ꓟꓲ ꓣꓳ ꓖꓶ ꓠꓲ ꓙꓲ-ꓢꓴ ꓐꓱ ꓶ ꓜꓲ ꓠꓹ ꓟ ꓣꓳ ꓖꓶ ꓙꓲ-ꓫꓴ ꓠ ꓔꓳ ꓡꓯ꓿ ꓮ ꓟꓶ ꓙꓲ-ꓫꓴ ꓠꓲꓹ ꓟꓲ ꓥꓳ ꓟ ꓚꓴ ꓒꓯꓹ ꓐꓴ ꓬꓲ ꓙꓲ ꓟ ꓡꓳꓹ ꓕꓽ ꓟꓽ ꓙꓳ ꓟ꓿ ꓖꓳ ꓡꓱ ꓠꓬꓲ ꓚꓴ ꓒꓯꓹ ꓐꓴ ꓣꓳ ꓥ ꓟꓲ ꓙꓲ-ꓢꓴ ꓬꓰ-ꓢꓴ ꓔꓯ ꓐꓴ ꓞꓶ ꓖꓳˍ ꓟ ꓡꓰ ꓐꓰ ꓖꓳ ꓪ ꓡꓰ ꓝꓲ ꓡꓯ꓿ ꓟꓲ ꓠꓯ ꓗꓪ ꓟꓲ ꓬꓲ ꓫꓵꓹ ꓙꓲ ꓣꓳ ꓔꓯ ꓕꓽ ꓪꓴ ꓡꓰ ꓝꓲ꓿ ꓣꓳ ꓠꓬ ꓟꓲ ꓠꓯ ꓗꓪ ꓔꓬ ꓟꓲ ꓣꓳ ꓠꓬ ꓙꓲ-ꓢꓴ ꓬꓰ-ꓢꓴ ꓬꓲ ꓕꓳ ꓶ ꓡꓯꓼ ꓫꓴ ꓥ ꓐꓯˍ ꓟ ꓐꓴ ꓓꓴ ꓡꓯꓼ ꓫꓵ ꓣꓳ ꓞꓳ ꓙꓳ ꓚꓳ ꓗꓪ ꓟꓲ ꓡꓯꓼ ꓫꓵ ꓔꓱꓹ ꓠꓬꓲ ꓡꓯ꓿ ꓣꓳ ꓞꓳ ꓙꓳ ꓔꓯ ꓔꓱꓹ ꓠꓬꓲ ꓟꓽ ꓪ ꓕꓲ ꓧꓪꓹ ꓪ ꓣꓳ ꓚꓱ ꓒꓯꓹ ꓮ ꓡꓲ ꓚꓱ ꓒꓯꓹ ꓮ ꓡꓲ ꓙꓳ ꓮ ꓡꓲ ꓔꓱꓹ ꓠꓬꓲ ꓕꓯ ꓠꓬ ꓣꓳ ꓖꓳ ꓓꓱ ꓟ ꓗꓳꓸ ꓛꓱꓽ ꓐꓱ ꓙ ꓗꓳꓸ ꓛꓱꓽ ꓡꓳ ꓡ ꓗꓴ ꓥ꓿ ꓖꓳ ꓟ ꓐꓴ ꓓꓴ ꓣꓳ ꓞꓳ ꓙꓳ ꓚꓱ ꓗꓪ ꓣꓳ ꓧꓪꓸ ꓛꓲ ꓢꓲ ꓙ ꓟꓳ ꓡꓯ꓿ ꓬꓲꓼ ꓤ ꓠꓬꓲ ꓤ ꓐꓳ ꓣꓳ ꓞꓳ ꓙꓳ ꓚꓱ ꓕꓲ ꓟ ꓠꓬꓲ ꓕꓲ ꓠꓬꓲ ꓗꓪ ꓐꓰ ꓫꓬꓹ ꓡꓶꓸ ꓖꓴ ꓟꓽ ꓓ ꓟ ꓥ꓿ ꓖꓳ ꓡꓱ ꓟꓲ ꓡꓯꓼ ꓫꓵ ꓡꓯꓼ ꓫꓵ ꓟꓽ ꓙꓳ ꓟ ꓠꓬꓲ ꓡꓯꓼ ꓫꓵ ꓡꓯꓼ ꓫꓵ ꓫꓬꓹ ꓡꓶꓸ ꓡꓯ꓿ ꓥꓪ ꓠꓴꓽ ꓖꓶ ꓡꓯꓼ ꓫꓵ ꓫꓬꓹ ꓡꓶꓸ ꓔꓬ ꓥꓳ꓿ ꓚꓵ ꓚꓵ ꓐꓱ ꓫꓴ ꓥꓳ꓿ ꓥꓪ ꓠꓴꓽ ꓖꓶ ꓡꓯꓼ ꓫꓵ ꓫꓬꓹ ꓡꓶꓸ ꓔꓬ ꓥꓳ꓿ ꓖꓳ ꓡꓱ ꓣꓳ ꓖꓶ ꓫꓬꓹ ꓡꓶꓸ ꓛꓲ ꓥ꓾ ꓣꓳ ꓖꓶ ꓜ ꓞꓹ ꓜꓽ ꓢꓴ ꓥ꓾ ꓣꓳ ꓖꓶ ꓠꓲꓹ ꓟ ꓙꓳ ꓢꓴ ꓥ꓾ ꓡꓯꓼ ꓫꓵ ꓟꓽ ꓙꓳ ꓟ ꓔꓯ ꓡꓯꓼ ꓫꓵ ꓫꓬꓹ ꓓꓴ ꓡꓯ꓿ ꓖꓳ ꓡꓱ ꓬꓰ ꓠꓬ ꓠꓴ ꓠꓬ ꓙꓲ-ꓢꓴ ꓐꓱ ꓶ ꓡꓯꓼ ꓫꓴ ꓕꓲ ꓚꓳ ꓥꓳ꓿ ꓮ ꓟꓯ꓿ ꓖꓳ ꓡꓱ ꓠꓬꓲꓸ ꓟꓲ ꓣꓳ ꓢꓳ ꓗꓷ ꓟ ꓠꓬ ꓙꓲ-ꓢꓴ ꓬꓰ-ꓢꓴ ꓠꓯꓸꓼ ꓗꓪ ꓔꓬ ꓢꓴ ꓠꓬ ꓬꓲ ꓪꓴꓸ ꓕꓲ ꓘꓶꓽ ꓠꓬ ꓮꓸ ꓓꓯ ꓠꓬ ꓬꓲ ꓪꓽ ꓠꓬ ꓮꓸ ꓓꓯ ꓗꓪ ꓐꓰ ꓓꓳ ꓡ ꓟ ꓡꓰ ꓐꓰ ꓣꓳ ꓥ ꓟꓲ ꓢꓲ ꓒꓽ ꓬꓰ-ꓢꓴ ꓗꓪ ꓐꓰ ꓡ ꓡꓳ ꓐꓯˍ ꓟ ꓕꓲ ꓘꓶꓽ ꓢꓶ ꓗꓪ ꓠꓬꓲ ꓘꓶꓽ ꓕꓲ ꓘꓶꓽ ꓠꓬ ꓮꓸ ꓓꓯ ꓐꓰ ꓬꓲ ꓪꓽ ꓠꓬ ꓕꓲ ꓧꓪꓽ ꓥ ꓡꓳ ꓐꓯˍ ꓟ ꓡꓰ ꓐꓰ ꓣꓳ ꓥ ꓟꓲ ꓙꓲ-ꓢꓴ ꓬꓰ-ꓢꓴ ꓠꓯꓸꓼ ꓗꓪ ꓟ ꓕꓲ ꓧꓪꓽ ꓡꓰ ꓥꓳ ꓐꓯˍ ꓟ ꓔꓯ ꓣꓳ ꓕꓲ ꓖ ꓕꓲ ꓘꓶꓽ ꓢꓳ ꓟꓶ ꓢꓲ ꓠꓲ ꓣꓳ ꓘꓳ ꓓꓳ ꓞꓳ ꓐꓳ ꓦ ꓗꓪ ꓡꓯꓼ ꓫꓵ ꓪꓴꓽ ꓡ ꓝꓲ ꓡꓯ꓾ ꓡꓯꓼ ꓫꓵ ꓢꓷꓸ ꓡ ꓝꓲ ꓡꓯ꓿ ꓖꓳ ꓡꓱ ꓬꓰ ꓠꓬ ꓠꓴ ꓠꓯꓸꓼ ꓗꓪ ꓥꓪ ꓠꓯꓸꓼ ꓗꓪ ꓐꓰ ꓪꓴ-ꓢ ꓬꓲ ꓟꓲ ꓓꓳꓽ ꓓꓳ ꓡ ꓝꓲ ꓡꓯ ꓐꓰ ꓢꓯꓼ ꓖꓶ ꓓꓳ ꓕꓲ ꓗꓪ ꓛꓲ ꓥ ꓪ꓿ ꓧꓪ ꓧꓪ꓿